ꓝꓮꓲ ꓕꓲ ꓧꓪꓹ ꓙꓻ ꓡꓯꓽ ꓘꓳ ꓠꓹ ꓟ ꓬꓲ ꓙꓵꓹ ꓪꓴ-ꓢ ꓡꓰ ꓡꓳꓽ ꓖꓶ ꓡ ꓟ ꓑꓶꓸ ꓓꓴ ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓠꓬ ꓬꓰ-ꓢꓴ ꓔꓯ ꓔꓱꓹ ꓠꓬꓲ ꓮꓸ ꓫꓵ ꓐꓯˍ꓿ ꓟꓲ ꓠꓯ ꓗꓪ ꓜꓻ ꓓꓰꓽ ꓢꓴ ꓮꓽ ꓘꓶꓸ ꓙꓳˍ꓾ ꓕꓲ ꓟꓵꓽ ꓡꓰ ꓕꓲ ꓟꓵꓽ ꓗꓪ ꓙꓳˍ꓿ ꓜꓻ ꓓꓰꓽ ꓢꓴ ꓠꓬ ꓞꓳ ꓤ ꓕꓲ ꓣꓳ ꓡꓰ ꓕꓲ ꓣꓳ ꓔꓯ ꓘꓴꓻ ꓠꓽ ꓓ꓾ ꓫꓱꓸ ꓤ ꓡꓯ ꓫꓱꓸ ꓤ ꓡꓯ ꓘꓴꓻ ꓠꓽ ꓓ꓿ ꓬꓲ ꓪꓽ ꓚꓲꓸ ꓚ ꓢꓴ ꓠꓲ ꓐꓯ ꓕꓽ ꓛꓳ ꓞꓲ ꓦꓲ ꓬꓲꓼ ꓧꓪꓹ ꓤ ꓕꓲ ꓧꓪꓹ ꓤ ꓓꓰꓽ ꓟꓶ ꓓ ꓙꓳ꓿ ꓪꓴꓸ ꓡꓯ ꓟꓲ ꓠꓲꓹ ꓟ ꓐꓬ ꓡꓰ ꓟꓽ ꓓ ꓟ ꓓꓰꓽ ꓢꓴ ꓫꓱꓸ ꓤ ꓡꓯ ꓫꓱꓸ ꓤ ꓡꓯ ꓕꓲ ꓐꓱ ꓮꓽ ꓓꓴ ꓗꓪ ꓡ ꓬꓲ ꓠ ꓬꓲ ꓛꓲ ꓒꓯꓹ ꓡꓰ ꓢꓲꓽ ꓢꓲ ꓜꓽ ꓠ ꓜꓽ ꓮꓽ ꓘꓶꓸ ꓓꓰꓽ ꓠꓬꓹ ꓟꓽ ꓥ꓿ ꓡ ꓢꓴ ꓥ ꓔ ꓑꓳꓸ ꓔꓯ ꓓꓰꓽ ꓠ ꓔ꓾ ꓡ ꓢꓴ ꓥ ꓔ ꓑꓳꓸ ꓔꓯ ꓓꓰꓽ ꓠ ꓔ꓿ ꓛꓳ ꓞꓲ ꓦꓲ ꓧꓪꓹ ꓤ ꓕꓲ ꓧꓪꓹ ꓔꓲ ꓪ ꓓꓻ ꓐꓴ꓿ ꓠꓴ ꓝꓴꓸ ꓝꓴꓸ ꓠꓬꓲ ꓠꓽ ꓠꓴ ꓟꓯꓸ ꓟꓽ ꓗꓷ ꓡ꓿ ꓙꓲ ꓙꓲ ꓘꓴ ꓓꓴ ꓡꓰ ꓛꓳ ꓞꓲ ꓦꓲ ꓧꓪꓹ ꓤ ꓕꓲ ꓧꓪꓹ ꓖꓶ ꓡ ꓐꓯ ꓮꓽ ꓘꓶꓸ ꓓꓵꓽ ꓙꓽ ꓟꓶ꓿ ꓮ ꓟꓶ ꓙꓲ ꓪꓴꓽ ꓢꓴ ꓥ ꓟꓲ ꓕꓱ ꓡꓱ ꓥꓳ꓿ ꓙꓲ ꓪꓴꓽ ꓢꓴ ꓥ ꓟꓲ ꓕꓲ ꓝꓴꓸ ꓝꓴꓸ ꓬꓲ ꓠꓽ ꓠꓴ ꓟꓯꓸ ꓟꓽ ꓪꓴꓻ ꓡ ꓟ꓿ ꓠꓴ ꓮꓸ ꓫꓵ ꓠꓴ ꓮ ꓪꓴꓻ ꓡꓯ ꓕꓲ ꓗꓪ ꓕꓲ ꓫꓵꓽ ꓙꓳˍ ꓥ ꓖꓳ ꓫꓵꓽ ꓙꓳˍ ꓥ ꓟ ꓡ ꓞꓳ ꓡꓰ ꓔꓱꓹ ꓠꓬꓲ ꓢꓲ ꓘꓴ ꓠꓽ ꓓ꓿ ꓢꓲ ꓡꓲ ꓔꓯ ꓠꓽ ꓠꓴ ꓪꓴꓻ ꓢꓴ ꓡꓰ ꓟꓽ ꓙꓳ ꓡ꓿ ꓡꓯꓼ ꓫꓵ ꓘꓴ ꓡꓯꓼ ꓫꓵ ꓘꓴ ꓕꓱ ꓡꓱ ꓠꓽ ꓔ ꓫꓵꓽ ꓥꓳ ꓥ꓿ ꓕꓲ ꓘꓹ ꓡꓱ ꓗꓪ ꓙꓵꓻ ꓔꓲ ꓗꓪ ꓙꓵꓻ ꓪꓴꓽ ꓢꓲ ꓗꓹ ꓘꓶꓸ ꓠꓶ ꓕꓲ ꓠꓽ ꓔ꓿ ꓟꓷꓽ ꓠꓷꓹ ꓟ ꓟꓽ ꓙꓵ ꓕꓯ ꓠꓬ ꓬꓲ ꓫꓱꓹ ꓟꓽ ꓙꓵ ꓕꓯ ꓪꓴꓽ ꓢꓴ ꓡꓰ ꓮꓽ ꓘꓶꓸ ꓟꓽ ꓙꓳ꓿ ꓣꓳ ꓡꓰ ꓖꓳ ꓗꓪ ꓙꓵꓻ ꓪꓴꓽ ꓝꓲ ꓠꓲꓹ ꓟꓽ ꓫꓵ꓿ ꓖꓳ ꓦꓲ ꓟ ꓟꓽ ꓛꓵꓽ ꓕꓽ ꓪꓴꓽ ꓣꓳ ꓡꓰ ꓕꓲ ꓐꓯ ꓗꓷ ꓟ ꓥ꓿ ꓙꓱ ꓙꓱ ꓖꓶ ꓠꓲꓹ ꓟ ꓡꓰ ꓗꓹ ꓟꓽ ꓛꓵꓽ ꓔꓵꓽ ꓔꓵꓽ ꓪꓰ ꓔ ꓪꓴꓽ ꓡꓰ ꓪꓴꓽ ꓠꓲꓹ ꓟꓽ ꓫꓵ꓿ ꓕꓱ ꓡꓱ ꓔꓳ ꓥ꓿ ꓖꓳ ꓡꓱ ꓠꓬꓲ ꓓꓰꓽ ꓢꓴ ꓮꓽ ꓟꓲ ꓕꓱ ꓡꓱ ꓥꓳ꓾ ꓙꓵꓻ ꓔꓲ ꓪꓴꓽ ꓢꓴ ꓮꓽ ꓟꓲ ꓡ ꓞꓳ ꓔꓯ ꓔꓱꓹ ꓠꓬꓲ ꓢꓲ ꓠꓲ ꓕꓱ ꓡꓱ ꓐꓰ ꓙꓻ ꓡꓯꓽ ꓘꓳ ꓠ ꓔ ꓥꓳ ꓥ꓿ ꓖꓳ ꓡꓱ ꓠꓬꓲ ꓠꓬꓲꓸ ꓟꓲ ꓬꓰ-ꓢꓴ ꓔꓯ ꓔꓱꓹ ꓠꓬꓲ ꓐꓯˍ ꓟ ꓠꓯꓸꓼ ꓗꓪ ꓬꓳ ꓬꓲ ꓪꓴꓸ ꓕꓲ ꓘꓶꓽ ꓔꓱꓹ ꓠꓬꓲ ꓠꓹ ꓟ ꓐꓱ ꓶ ꓠꓬ ꓙꓳꓺ ꓠꓲꓹ ꓙꓳ ꓡ ꓕꓯ ꓬꓰ-ꓢꓴ ꓔꓯ ꓔꓱꓹ ꓠꓬꓲ꓿ ꓮꓸ ꓫꓵ ꓐꓯˍ꓾ ꓙꓳꓺ ꓠꓲꓹ ꓙꓳ ꓡ ꓕꓯ ꓬꓰ-ꓢꓴ ꓔꓯ ꓔꓱꓹ ꓠꓬꓲ꓿ ꓟꓸ ꓟꓲ ꓵˍ ꓥꓳ ꓥ꓿ ꓡꓳꓽ ꓘꓹ ꓕꓳ ꓶ 8 ꓕꓱ 22 ꓝꓲꓸ ꓗꓪ ꓐꓰ ꓵ ꓙꓰˍ ꓥꓳ꓿ ꓕꓲ ꓠꓬꓲ ꓙꓳˍ ꓠꓬꓲ ꓬꓰ-ꓢꓴ ꓡꓰ ꓬꓲ ꓛꓳꓽ ꓒꓯꓹ ꓐꓴ ꓔꓯ ꓣꓳꓽ ꓠꓬ ꓬꓲꓻ ꓡꓴꓽ ꓐꓱ ꓖꓳ ꓐꓽ ꓢꓲ ꓗꓪ ꓙꓰ ꓡꓯ ꓐꓯˍ ꓡꓳ꓿ ꓖꓳ ꓕꓯ ꓬꓲ ꓪꓽ ꓠꓬ ꓡꓲ ꓗꓪ ꓓꓵꓽ ꓡꓰ ꓢꓲ ꓙꓰˍ ꓡꓳ꓿ ꓬꓲ ꓪꓽ ꓙꓰ ꓔꓬ ꓕꓯ ꓬꓰ-ꓢꓴ ꓠꓽ ꓬꓲꓼ ꓟꓶ ꓡꓰꓳ꓿ ꓬꓲꓻ ꓡꓴꓽ ꓐꓱ ꓗꓪ ꓕꓳ ꓥꓳꓽ ꓓꓽ ꓟ ꓙꓱꓽ ꓕꓳ ꓡ ꓢꓲ ꓡꓲ ꓗꓪ ꓬꓲꓻ ꓙꓬ ꓐꓲ ꓡꓰˍ ꓐꓰ ꓗꓹ ꓠꓬꓲ ꓬꓲ ꓪꓽ ꓐꓱ ꓶ ꓮꓽ ꓘꓶꓸ ꓙꓲ ꓣꓳꓽ ꓓꓴ ꓗꓷ ꓡꓰˍ ꓡꓳ꓿ ꓬꓲ ꓪꓽ ꓠꓬꓲ ꓬꓰ-ꓢꓴ ꓔꓯ ꓡꓻ ꓢꓲ ꓬꓲ ꓔꓯ ꓡꓱꓹ ꓖꓶ ꓢꓲ ꓠꓬꓲ ꓟꓸ ꓒ ꓟꓸ ꓒꓽꓳ ꓣꓳꓽ ꓠꓽ ꓫꓵꓻ ꓡ ꓓꓴ ꓬꓰꓳ ꓐꓯˍ ꓡꓳ꓿ ꓖꓳ ꓡꓱ ꓠꓬꓲ ꓬꓲ ꓧꓪꓸ ꓛꓲ ꓡ ꓢꓲ ꓕꓳ ꓥꓳꓽˍ ꓐꓰ ꓬꓲꓻ ꓡꓯꓼ ꓟꓲꓽ ꓐꓵ ꓔꓬ ꓟ ꓔꓯ ꓕꓼ ꓗꓷ ꓠꓬꓲ ꓟꓲꓽ ꓦꓲˍ ꓐꓰ ꓬꓲꓻ ꓡꓯꓼ ꓟꓲꓽ ꓠꓽ ꓡꓰ ꓢꓲ ꓠꓬꓲ ꓢꓲ ꓡꓲ ꓗꓷ ꓡꓰꓳ꓿ ꓬꓲ ꓡꓰ ꓬꓲ ꓪꓽ ꓔꓯ ꓠꓴ ꓪꓽ ꓙꓵꓻ ꓠꓲꓹ ꓮ ꓡꓲ ꓗꓪ ꓙꓰ ꓗꓷ ꓡ ꓐꓯˍ ꓡꓳ꓿ ꓬꓲ ꓪꓽ ꓠꓽ ꓙꓳꓺ ꓠꓬꓲ ꓓꓵꓽ ꓙꓽ ꓟꓶ ꓠꓬꓲ ꓗꓷ ꓡꓰ ꓢꓲ ꓕꓳ ꓥꓳꓽˍ ꓐꓰ ꓬꓲꓻ ꓙꓰˍ ꓟꓲ ꓬꓲ ꓕꓴꓽ ꓪꓽ ꓔꓯ ꓒꓵꓽ ꓛꓳˍ ꓟ ꓕꓱ ꓟ ꓠꓬꓲ ꓮꓽ ꓟ ꓥ ꓡ ꓐꓰ ꓐꓯ ꓡꓯꓽ ꓘꓳˍ ꓡꓳ꓿ ꓬꓲ ꓪꓴꓸ ꓕꓲ ꓘꓶꓽ ꓠꓬ ꓙꓳꓺ ꓠꓲꓹ ꓙꓳ ꓡ ꓔꓯ ꓢꓲ ꓒꓽ ꓬꓰ-ꓢꓴ ꓔꓯ ꓔꓱꓹ ꓠꓬꓲ ꓐꓯˍ ꓟ ꓕꓱ ꓡꓱ ꓥꓳ꓿ ꓢꓲ ꓒꓽ ꓬꓰ-ꓢꓴ ꓐꓰ ꓬꓲ ꓛꓳꓽ ꓒꓯꓹ ꓐꓴ ꓠꓬ ꓖ-ꓡꓲ-ꓡꓲ ꓖꓳ ꓐꓽ ꓢꓲ ꓗꓪ ꓙꓰˍ ꓥ ꓐꓯˍ꓿ ꓦꓬꓼ ꓠꓬꓲ ꓖꓳ ꓟ ꓠꓯꓸꓼ ꓗꓪ ꓠꓬꓲꓸ ꓟꓬꓼ ꓡꓰ ꓐꓰ ꓙꓽ ꓟꓽ ꓥ ꓥ꓿ ꓟꓲꓽ ꓦꓲ ꓔꓯ ꓕꓽ ꓢꓲ ꓙꓰꓳ ꓫꓵꓽ꓾ ꓟꓲꓽ ꓦꓲ ꓔꓯ ꓟꓲꓽ ꓦꓲ ꓟ ꓕꓲ ꓛꓱꓽ ꓙꓲ ꓡꓰ ꓕꓲ ꓕꓽ ꓩꓴ ꓖꓳ ꓛꓱꓽ ꓙꓲ ꓡ ꓟ ꓖꓳ ꓡꓱ ꓕꓽ ꓢꓲ ꓠꓲ ꓙꓽ ꓢꓲ ꓕꓱ ꓡꓱ ꓙꓰꓳ ꓫꓵꓽ ꓦꓬꓼ ꓠꓬꓲ ꓥꓳ ꓥ꓿ ꓖ-ꓡꓲ-ꓡꓲ ꓬꓲꓻ ꓡꓴꓽ ꓐꓱ ꓗꓪ ꓖꓳ ꓐꓽ ꓗꓪ ꓛꓲ ꓠꓹ ꓟ ꓮ ꓟꓬ ꓙꓵꓹ ꓪꓽ ꓐꓷˍ ꓡꓰ ꓣꓳ ꓟꓽ ꓢꓷ ꓥ꓿ ꓠꓬꓲꓸ ꓟꓲ ꓬꓲꓻ ꓙꓬ ꓗꓪ ꓙꓰˍ ꓟ ꓖꓶ ꓮꓽ ꓘꓶꓸ ꓙꓵꓽ ꓓꓴ ꓕꓲ ꓟ ꓥꓳ꓿ ꓮ ꓟꓶ ꓐꓲ-ꓖ-ꓡ-ꓓꓯ-ꓫꓵ ꓐꓯˍ ꓟ ꓠꓴ ꓑ ꓞꓳ ꓥ꓾ ꓐꓲ-ꓖ-ꓡ-ꓓꓯ-ꓫꓵ ꓗꓴꓷꓼ ꓗꓪ ꓠꓬ ꓟꓬ ꓠꓬ ꓬꓲꓻ ꓙꓬ ꓡꓰ ꓙꓰꓳ ꓫꓵꓽ꓿ ꓟꓲꓽ ꓬꓲꓻ ꓡꓰ ꓡꓲ ꓓꓽ ꓟ ꓗꓪ ꓙꓰ꓾ ꓕꓳ ꓶ ꓢꓴ ꓢꓴ ꓡꓰ ꓡꓲ ꓓꓽ ꓟ ꓗꓪ ꓜꓶꓽ ꓢꓲ ꓙꓰ ꓕꓱ ꓡꓱ ꓗꓹ ꓟ ꓑꓶꓸ ꓓꓴ ꓕꓲ ꓘꓳꓼ ꓗꓪ ꓡ ꓞꓳ ꓮꓽ ꓘꓶꓸ ꓫꓵꓽˍ ꓐꓷ꓿ ꓮ ꓙꓰ ꓠꓯ ꓠꓽ ꓟꓽ ꓫꓱꓸ ꓤ ꓡ ꓟ ꓟꓲ ꓠꓯ ꓗꓪ ꓥꓪ ꓕꓱ ꓡꓱ ꓚꓲꓸ ꓚ ꓠꓬꓲ ꓕꓯ ꓟꓲꓽ ꓦꓲ ꓖꓶ ꓞꓳ ꓮꓽ ꓠꓯ ꓟꓽ ꓫꓱꓸ ꓤ ꓐꓷ ꓕꓲ꓾ ꓟꓵꓽ ꓓꓵꓹ ꓟ ꓖꓶ ꓞꓳ ꓮꓽ ꓠꓯ ꓟꓽ ꓫꓱꓸ ꓤ ꓐꓷ꓿ ꓮꓸ ꓙꓰ ꓥ ꓟꓲ ꓞꓳ ꓮꓽ ꓠꓯ ꓟꓽ ꓫꓱꓸ ꓤ ꓐꓷ꓿ ꓧꓪꓽ ꓒꓴ ꓥꓳ ꓐꓯ ꓕꓯ ꓕꓳ ꓠꓯꓹ ꓓꓳ ꓐꓯˍ ꓟ꓾ ꓕꓳ ꓠꓯꓹ ꓓꓳ ꓐꓯˍ ꓟ ꓟꓲꓽ ꓦꓲ ꓪꓳꓻ ꓡꓳ꓿ ꓞꓳ ꓤ ꓔꓯ ꓟꓽ ꓫꓱꓸ ꓤ꓿ ꓮ ꓟꓬ ꓙꓱꓼ ꓡ ꓠꓬꓲ ꓞꓳ ꓤ ꓔꓯ ꓟꓶꓽ ꓡꓰ ꓝꓲˍ꓾ ꓮ ꓟꓬ ꓓꓵ ꓠꓬꓲ ꓮ ꓟꓬ ꓞꓳ ꓤ ꓔꓯ ꓟꓶꓽ ꓡꓰ ꓝꓲˍ꓿ ꓕꓱ ꓡꓱ ꓗꓹ꓿ ꓖꓳ ꓡꓱ ꓠꓬꓲ ꓢꓲ ꓒꓽ ꓬꓰ-ꓢꓴ ꓐꓰ ꓬꓲ ꓛꓳꓽ ꓒꓯꓹ ꓐꓴ ꓠꓬ ꓖꓳ ꓐꓽ ꓢꓲ ꓗꓪ ꓕꓱ ꓡꓱ ꓙꓰ ꓔꓬ ꓕꓯ ꓢꓲ ꓒꓽ ꓬꓰ-ꓢꓴ ꓠꓬ ꓡꓲ ꓟꓶꓸ ꓗꓪ ꓢꓲ ꓡꓲ ꓐꓰ ꓬꓲꓼ ꓟꓶ ꓡꓰꓳ ꓕꓱ ꓡꓱ ꓐꓯˍ꓿ ꓮꓸ ꓫꓵ ꓐꓴ ꓓꓴ ꓢꓲ ꓒꓽ ꓬꓰ-ꓢꓴ ꓠꓬ ꓜꓽ ꓜꓽ ꓙꓵꓻ ꓡꓰ ꓟꓽ ꓙꓳ ꓗꓪ ꓛꓲ ꓪꓴ-ꓢ ꓟꓲꓽ ꓟ ꓞꓹ ꓔꓬ꓿ ꓖꓳ ꓟ ꓑꓶꓸ ꓓꓴ ꓢꓲ ꓒꓽ ꓬꓰ-ꓢꓴ ꓠꓬ ꓬꓲꓼ ꓟꓶ ꓡꓰꓳ ꓐꓯˍ ꓥ꓿ ꓢꓲ ꓒꓽ ꓬꓰ-ꓢꓴ ꓬꓲꓼ ꓟꓶ ꓡꓰ ꓕꓯ ꓠꓬ ꓮꓸ ꓫꓵ ꓕꓲ ꓟ ꓡꓳ ꓐꓯˍ꓾ ꓟꓲꓽ ꓦꓲ ꓕꓳ ꓥꓳꓽ ꓡ ꓡꓳ ꓐꓯˍ꓿ ꓡꓳ ꓪꓴꓸ ꓥꓳꓽ ꓐꓯ ꓠꓬ ꓡꓳ ꓦ ꓩꓴ ꓠꓬꓲ ꓡ ꓥ ꓐꓯꓳ꓿ ꓖꓳ ꓡꓱ ꓠꓬ ꓔꓱꓹ ꓠꓬꓲ ꓔꓱꓹ ꓠꓬꓲ ꓪ ꓜꓲ ꓪ ꓜꓲ ꓙꓳ ꓡ ꓪ꓿ ꓠꓲꓸ ꓐꓯ ꓕꓲ ꓑꓶꓸ ꓗꓪ ꓠꓬ ꓮꓸ ꓙꓰ ꓟ ꓡꓯꓸ ꓡ ꓡꓲ ꓗꓪ ꓓꓵꓽ ꓡ ꓪ ꓐꓯꓳ ꓕꓲ꓿ ꓡꓲ ꓔꓲ ꓫꓵꓽ ꓠꓯ ꓮꓸ ꓙꓵ ꓕꓯ ꓢꓲ ꓗꓪ ꓖꓲ ꓓꓴ ꓠ ꓥꓳ ꓫꓵꓽ ꓥꓪ꓿ ꓖꓳ ꓡꓱ ꓟꓲ ꓡꓲ ꓟ ꓘꓴꓽ ꓮꓸ ꓙꓵ ꓓꓵꓽ ꓡ ꓐꓯ ꓠꓲ ꓙꓲ ꓣꓳ ꓓꓴ ꓓꓽ ꓟ ꓥꓳ꓿ ꓮ ꓡꓲ ꓟ ꓬꓲ ꓗꓷ ꓕꓯ ꓠꓬ ꓮ ꓡꓲ ꓟ ꓡꓰ ꓔꓱꓹ ꓠꓬꓲ ꓟꓽ ꓓꓳ꓿ ꓒꓲ-ꓕꓱ ꓡꓰ ꓗꓷ ꓬꓲꓻ ꓙ ꓟꓽ ꓠꓳ ꓕꓲ ꓒꓲ-ꓕꓱ ꓗꓷ ꓟꓽ ꓐ ꓡꓳ꓿ ꓥꓪ ꓢꓲ ꓒꓽ ꓥꓳ ꓥ꓿ ꓒꓲ-ꓕꓱ ꓡꓰ ꓥꓪ ꓢꓲ ꓒꓽ꓾ ꓮꓽ-ꓓꓵ ꓥꓪ ꓢꓲ ꓒꓽ꓾ ꓬ-ꓗꓳ-ꓐꓴ ꓬꓳ-ꓦ ꓡꓰ ꓥꓪ ꓢꓲ ꓒꓽ ꓟꓽ ꓐ ꓡꓳ ꓕꓲ ꓬꓲ ꓪꓽ ꓗꓽ ꓟꓽ ꓐ ꓡꓳ꓿ ꓖꓳ ꓟ ꓐꓴ ꓓꓴ ꓢꓲ ꓒꓽ ꓬꓰ-ꓢꓴ ꓔꓯ ꓟꓽ ꓒ ꓟꓽ ꓒꓽꓳ꓾ ꓥꓪ ꓠꓴꓽ ꓠꓽ ꓫꓵꓻ ꓡ ꓡꓱ ꓬꓰꓳ꓾ ꓠꓴ ꓥꓪ ꓠꓴꓽ ꓔꓯ ꓟꓽ ꓫꓱꓹ ꓤ ꓡ ꓡꓱ ꓠ ꓗꓷ ꓡꓰꓳ ꓐꓯ꓿ ꓚꓵ ꓚꓵ ꓢꓲ ꓒꓽ ꓬꓰ-ꓢꓴ ꓟꓽ ꓔꓬ ꓚꓱꓹ ꓟꓲ ꓠꓬ ꓖꓳ ꓕꓲ ꓠꓬꓲ ꓮ ꓡꓲ ꓥ ꓟꓲ ꓫꓵꓻ ꓓꓴ ꓮ ꓡꓲ ꓥꓳ ꓥ꓿ ꓖꓳ ꓡꓱ ꓥ ꓟꓲ ꓢꓲ ꓒꓽ ꓬꓰ-ꓢꓴ ꓔꓴ ꓡ ꓢꓲ ꓠꓲ ꓟꓲꓽ ꓦꓲ ꓐꓰ ꓕꓳ ꓥꓳ ꓔꓯ ꓕꓼ ꓗꓷ ꓠꓬꓲ ꓢꓲꓽ ꓫꓬ ꓡꓰˍ ꓡꓳ꓿ ꓬꓲ ꓟꓶꓽ ꓗꓪ ꓡꓰ ꓐꓯˍ ꓠꓴ ꓪꓽ ꓙꓵꓻ ꓠꓲꓹ ꓮ ꓡꓲ ꓗꓪ ꓗꓷ ꓡꓰ ꓪ꓾ ꓠꓴ ꓪꓽ ꓙꓵꓻ ꓠꓲꓹ ꓟꓽ ꓙꓳˍ ꓡ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓔꓯ ꓦ ꓡꓱ ꓢꓴ ꓪꓴ-ꓢ ꓤ ꓠꓱ ꓕꓲ ꓣꓳ ꓠꓬ ꓬꓲꓼ ꓤ ꓠꓬꓲ ꓤ ꓐꓴ ꓣꓳ ꓠꓬ ꓖꓳ ꓓꓱ ꓕꓲ ꓡꓰ ꓔ ꓐꓯˍ ꓟꓲ ꓙꓵꓻ ꓠꓲꓹ ꓕꓱ ꓟ ꓠꓽ ꓘꓶꓻ ꓣꓱꓽ ꓬꓯꓼ ꓐꓷ꓿ ꓮꓽ ꓠꓱ ꓘꓶꓽ ꓫꓵꓽ ꓡꓱ ꓗꓪ ꓐꓰ ꓠꓬꓲꓸ ꓟꓲ ꓦꓬꓼ ꓠꓬꓲ ꓗꓪ ꓛꓲˍ ꓟꓲ ꓙꓵꓻ ꓠꓲꓹ ꓕꓱ ꓟ ꓠꓽ ꓮ ꓡꓲ ꓐꓯ ꓬꓲ ꓢꓯꓸ ꓕꓲ ꓟ ꓥ ꓐꓷ꓿ ꓣꓳ ꓬꓰ-ꓢꓴ ꓔꓯ ꓙꓵꓻˍ ꓟ ꓬꓰ-ꓢꓴ ꓔꓯ ꓠꓲꓹ ꓠꓵˍ ꓟ ꓙꓵꓻ ꓠꓯ ꓙꓵꓻ ꓠꓲꓹ ꓠꓯꓸꓼ ꓗꓪ ꓬꓲ ꓢꓯꓸ ꓐꓯ ꓘꓶꓽ ꓕꓲ ꓟ ꓥꓳ꓿ ꓢꓲ ꓒꓽ ꓬꓰ-ꓢꓴ ꓡꓰ ꓐꓯ ꓖꓶ ꓠꓴ ꓪꓽ ꓙꓵꓻ ꓠꓲꓹ ꓮ ꓡꓲ ꓗꓪ ꓙꓳ ꓪ ꓐꓯ ꓪ ꓕꓲ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓣꓳ ꓔꓯˍ ꓟꓲ ꓗꓽ ꓔ ꓓꓴ ꓪꓽ ꓘꓶꓸ ꓙꓳˍ ꓥ ꓥ꓿ ꓕꓳ ꓥꓳ ꓟꓲꓽ ꓦꓲ ꓮ ꓡꓲ ꓐꓰ ꓗꓹ ꓟ ꓗꓽ ꓔ ꓓꓴ ꓣꓳ ꓔꓯ ꓬꓲ ꓧꓪꓸ ꓬꓲ ꓧꓪꓸ ꓡ ꓐꓷ ꓥ꓿ ꓣꓳ ꓔꓯ ꓬꓲ ꓧꓪꓸ ꓧꓪꓸ ꓡ꓿ ꓖꓳ ꓕꓯ ꓣꓳ ꓮ ꓡꓲ ꓠ ꓗꓹ꓾ ꓢꓲ ꓒꓽ ꓔꓯ ꓐꓯ ꓠ ꓗꓹ꓾ ꓢꓲ ꓒꓽ ꓔꓯ ꓟꓯꓸ ꓠ ꓗꓹ꓾ ꓢꓲ ꓒꓽ ꓔꓯ ꓪꓽ ꓘꓴ ꓢꓲ ꓐꓯ ꓟꓸ ꓖꓶ ꓠ ꓗꓹ꓿ ꓕꓳ ꓥꓳ ꓟꓲꓽ ꓦꓲ ꓮ ꓡꓲ ꓗꓹ ꓟ ꓠꓬ ꓕꓲ ꓧꓪꓹ ꓟꓽ ꓥ꓾ ꓕꓲ ꓫꓬꓼ ꓟꓽ ꓥ꓾ ꓕꓲ ꓜꓲ ꓡꓱꓸꓼ ꓗꓪ ꓣꓳ ꓜꓲ ꓠꓯꓸꓼ ꓗꓪ ꓔꓳ ꓜꓳꓽˍ ꓝꓲ ꓓꓴ ꓐꓴ ꓠꓬ ꓢꓲ ꓒꓽ ꓬꓰ-ꓢꓴ ꓔꓯ ꓡꓱꓻ ꓡꓱꓻˍ ꓟ ꓡꓰ ꓐꓰ ꓠꓬꓲꓸ ꓟꓲ ꓣꓳ ꓥ ꓟꓲ ꓢꓲ ꓒꓽ ꓬꓰ-ꓢꓴ ꓔꓯ ꓧꓪ ꓠ ꓗꓹ꓿ ꓢꓲ ꓒꓽ ꓬꓰ-ꓢꓴ ꓔꓯ ꓟꓽ ꓔꓱꓹ ꓠꓬ ꓠꓬꓲ ꓣꓳ ꓜꓲ ꓠꓯꓸꓼ ꓗꓪ ꓐꓬ ꓡꓰ ꓓꓳ ꓓꓽ ꓟ ꓥꓳ꓿ ꓖꓳ ꓡꓱ ꓠꓬꓲ ꓣꓳ ꓜꓲ ꓠꓯꓸꓼ ꓗꓪ ꓣꓳ ꓚꓲ ꓛꓬ ꓓꓻˍ ꓟ ꓡꓰ ꓐꓰ ꓗꓹ ꓟꓲ ꓬꓲ ꓟꓶꓽ ꓗꓪ ꓠꓬ ꓢꓲ ꓒꓽ ꓬꓰ-ꓢꓴ ꓔꓯ ꓖꓴ ꓬꓰ ꓐꓷˍ꓿ ꓖꓳ ꓡꓱ ꓠꓬꓲ ꓣꓳ ꓮ ꓡꓲ ꓕꓱ ꓥ ꓟꓲ ꓙꓳ ꓦꓲ ꓓꓴ ꓘꓶꓻ ꓡꓶꓽ ꓓꓴ ꓙꓳˍ ꓕꓯ ꓢꓲ ꓒꓽ ꓔꓯ ꓔꓱꓹ ꓠꓬꓲ ꓠꓹ ꓟ ꓕꓽ ꓟꓲ ꓡꓰ ꓝꓲ ꓐꓯˍ ꓟ ꓬꓲ ꓪꓴꓸ ꓕꓲ ꓘꓶꓽ ꓥ ꓡꓳ꓿ ꓠꓬꓲ ꓘꓶꓽ ꓕꓲ ꓘꓶꓽ ꓗꓪ ꓠꓬ ꓢꓲ ꓒꓽ ꓔꓯ ꓔꓱꓹ ꓠꓬꓲ ꓠꓹ ꓟ ꓠꓬ ꓢꓲ ꓒꓽ ꓔꓯ ꓡꓳꓸ ꓠꓲꓹ ꓫꓵˍ ꓠꓬꓲ ꓔꓱꓹ ꓠꓬꓲˍ ꓡꓳ꓿ ꓕꓱ ꓟ ꓡꓴꓽ ꓘꓹ ꓕꓳ 19 ꓕꓱ ꓗꓪ ꓡꓳꓸ ꓠꓬꓲ ꓡꓯ꓿ ꓡꓴꓽ ꓘꓹ ꓕꓳ 19 ꓕꓱ 1 ꓝꓲꓸ ꓗꓪ ꓐꓰ 4 ꓝꓲꓸ ꓗꓪ ꓕꓱ ꓡꓱ ꓐꓯˍ ꓥ꓿ ꓡꓴꓽ-ꓘꓹ ཐོ 19 ꓕꓱ 1 ꓝꓲꓸ ꓗꓪ ꓐꓰ 4 ꓝꓲꓸ꓾ ꓬꓰ-ꓢꓴ ꓠꓬ ꓙꓱ-ꓡꓲ-ꓘꓳ ꓗꓪ ꓓꓵꓽ ꓡꓰ ꓢꓲ ꓗꓳꓸ ꓔꓬ ꓕꓯ ꓝꓲꓸ ꓫꓬ ꓢꓴ ꓪꓴꓸ ꓓꓵ ꓣꓱꓽ ꓒ ꓢ-ꓘꓰ-ꓬꓴ ꓟꓲ ꓔ ꓟ ꓞꓳ ꓐꓳ ꓕꓲ ꓣꓳ ꓖꓳ ꓗꓪ ꓔꓬ ꓡꓳ꓿ ꓬꓲ ꓠꓬ ꓬꓰ-ꓢꓴ ꓮꓽ ꓟ ꓥ ꓟ ꓡꓳꓸ ꓠꓬꓲ ꓠꓲꓹ ꓫꓵˍ ꓟꓲ ꓞꓳ ꓕꓲ ꓡꓰ ꓥ ꓢꓲ ꓞꓳ ꓜꓴꓻ ꓡꓰ ꓬꓲ ꓔꓯ ꓛꓸ ꓡꓰˍ ꓠꓬꓲ ꓬꓰ-ꓢꓴ ꓔꓯ ꓟꓽ ꓟꓳ꓿ ꓖꓳ ꓡꓱ ꓠꓬꓲ ꓬꓰ-ꓢꓴ ꓔꓯ ꓡꓳꓸ ꓠꓬꓲ ꓠꓹ ꓟ ꓕꓯ ꓥ꓾ ꓬꓰ-ꓢꓴ ꓔꓯ ꓡꓳꓸ ꓠꓬꓲ ꓠꓹ ꓟ ꓬꓲ ꓠꓬ ꓟꓲꓽ ꓕꓯꓽ ꓢꓲ ꓗꓪ ꓔꓷꓹ ꓙꓰ ꓢꓲ ꓬꓰ-ꓢꓴ ꓗꓳꓸ ꓬꓯꓼ ꓠ ꓗꓹ ꓟ ꓚꓱꓹ ꓗꓪ ꓟ ꓘꓶꓽ ꓢꓶꓽ ꓜꓲ ꓕꓲ ꓜꓲ ꓗꓪ ꓓꓯ ꓙꓰˍ ꓡꓳ꓿ ꓔꓱ ꓗꓪ ꓡꓳꓸ ꓠꓬꓲ ꓕꓯ ꓢ-ꓘꓰ-ꓬꓴ ꓐꓯˍ ꓥ꓾ ꓬꓲ ꓠꓬ ꓒꓴ ꓙꓳ ꓒ ꓝꓲ ꓫꓬ ꓢꓴ ꓔꓯ ꓧꓳꓽ ꓢꓴ ꓬꓲ ꓦꓴ ꓠꓸ ꓬꓲ ꓧꓳꓽ ꓢꓴ ꓕꓲ ꓣꓳ ꓥ ꓐꓷ꓿ ꓖꓳ ꓡꓱ ꓠꓬꓲ ꓢꓲ ꓒꓽ ꓬꓰ-ꓢꓴ ꓬꓲ ꓓꓳꓽ ꓕꓱ ꓟ ꓠꓬ ꓠꓻ ꓢꓴ ꓔꓯ ꓖꓶ ꓫꓬꓹ ꓓꓶꓽˍ ꓡꓰˍ ꓙꓳ ꓥ꓿ ꓞꓳ ꓟꓶ ꓖꓶ ꓓꓻ ꓡꓰˍ ꓙꓳ꓾ ꓠꓲꓽ ꓓꓵꓽ ꓢꓴ ꓖꓶ ꓓꓻ ꓡꓰˍ ꓙꓳ꓾ ꓟꓸ ꓟꓲ ꓖꓶ ꓚ ꓓꓻˍ ꓙꓳ꓾ ꓫꓵꓻ ꓢꓴ ꓖꓶ ꓢꓯꓸ ꓬꓲꓼ ꓡ ꓐ ꓡ ꓙꓳ ꓐꓯ ꓕꓯ ꓬꓲ ꓮꓽ ꓘꓶꓸ ꓟꓶꓽ ꓝꓲ ꓚꓵ ꓠꓬꓲ ꓓꓵꓽ ꓙꓽ ꓔꓬ ꓐꓷ꓿ ꓮ ꓡꓲ ꓗꓹ ꓫꓵꓽ ꓕꓲ ꓟ ꓥ ꓢꓷ ꓐꓯˍ ꓟ ꓔꓱꓹ ꓠꓬꓲ ꓠꓹ ꓟ ꓐꓱ ꓶ ꓓꓵꓽ ꓗꓷ ꓕꓯ ꓮ ꓡꓲ ꓗꓷ ꓡꓰ꓿ ꓬꓲ ꓐꓱ ꓶ ꓫꓵꓻ ꓟ ꓠꓬꓲꓽ ꓟ ꓗꓷ ꓡꓰ ꓐꓷ ꓕꓲ ꓕꓲ ꓠꓬ ꓞꓳ ꓜꓴꓻ ꓞꓳ ꓟꓯꓼ ꓐꓲ ꓓꓽ ꓟ ꓑꓶꓸ ꓓꓴ ꓬꓰ-ꓢꓴ ꓔꓯ ꓟꓽ ꓟꓳ ꓐꓯˍ꓿ ꓠꓬꓲꓸ ꓟꓲ ꓕꓲ ꓖ ꓕꓲ ꓧꓪꓹ ꓓꓽ ꓡ ꓞꓳ ꓕꓲ ꓣꓳ ꓟ ꓕꓲ ꓗꓳꓸ ꓓꓽ ꓗꓪ ꓧꓶꓸ ꓙꓬ ꓕꓲ ꓜꓴꓻ ꓟ ꓔꓴ ꓓꓽ ꓣꓳ ꓜꓴꓻ ꓟ ꓟꓽ ꓟꓳˍ ꓡꓰ꓿ ꓗꓪ ꓧꓶꓸ ꓙꓬ ꓕꓲ ꓜꓴꓻ ꓟ ꓠꓬꓲ ꓔ ꓟꓽ ꓟꓳˍ ꓟꓽ ꓟꓳˍ ꓣꓳ ꓕꓱ ꓡꓱ ꓐꓯˍ ꓡꓳ ꓥ꓿ ꓗꓪ ꓧꓶꓸ ꓙꓬ ꓕꓲ ꓜꓴꓻ ꓟ ꓠꓬꓲ ꓔ ꓠꓬꓲ ꓔ ꓟꓽ ꓟꓳˍ ꓐꓯꓳ꓿ ꓢ-ꓘꓰ-ꓬꓴ ꓐꓱ ꓶ ꓥ ꓟꓲ ꓞꓳ ꓜꓴꓻ ꓞꓳ ꓟꓯꓼ ꓑꓶꓸ ꓓꓴ ꓬꓰ-ꓢꓴ ꓔꓯ ꓟꓽ ꓟꓳ ꓙꓳ꓿ ꓖꓳ ꓕꓯ ꓠꓬ ꓠꓬꓲ ꓫꓵꓽ ꓕꓲ ꓫꓵꓽ ꓠꓬ ꓞꓳ ꓔꓲ ꓡꓲꓼ ꓥ ꓐꓯˍ ꓥ꓿ ꓢꓴ ꓕꓯꓽ ꓢꓲ ꓵ ꓢꓴ꓾ ꓢꓴ ꓕꓯꓽ ꓢꓲ ꓵ ꓣꓳ ꓐꓯ ꓕꓯ ꓣꓳ ꓖꓶ ꓢꓷꓸˍ ꓥꓳ꓿ ꓮ ꓡꓲ ꓟꓽ ꓠꓺꓳ ꓥ ꓝꓲˍ ꓬꓲ ꓕꓱ ꓡꓱ ꓟꓽ ꓐꓯˍ ꓟ ꓬꓰ-ꓢꓴ ꓠꓬ ꓕꓲ ꓚꓱꓹ ꓡ ꓠ ꓔ ꓐꓷ ꓐꓯˍ ꓟ ꓢꓪꓸ ꓢꓲ ꓠꓲ ꓘꓶꓽ ꓢꓶꓽ ꓜꓲ ꓟ ꓗꓪ ꓫꓬꓼ ꓡꓯꓼ ꓫꓬꓼ ꓡꓯꓼ ꓠꓬꓲ ꓓꓯ ꓑꓱꓹ ꓕꓲ ꓔꓱꓹ ꓠꓬꓲ ꓔꓯ ꓕꓽ ꓬꓲ ꓡꓰ ꓟꓽ ꓕꓱˍ ꓕꓽ ꓬꓲ ꓡꓰ ꓮꓸ ꓫꓵ ꓟꓽ ꓐꓯˍ ꓕꓽ ꓢꓲ ꓒꓽ ꓬꓰ-ꓢꓴ ꓠꓲ ꓢ-ꓘꓰ-ꓬꓴ ꓠꓴ ꓟꓲ ꓬꓯꓼ ꓡꓯ ꓠꓬꓲꓸ ꓟꓲ ꓠꓴ ꓦꓲ ꓗꓪ ꓥꓪ ꓪꓰ ꓤ ꓟꓳꓻ ꓠ ꓗꓹ ꓥ ꓐꓯꓳ꓿ ꓚꓵ ꓚꓵ ꓐꓯ ꓠꓬ ꓢ-ꓘꓰ-ꓬꓴ ꓕꓱ ꓕꓲ ꓠꓬꓲ ꓬꓰ-ꓢꓴ ꓔꓯ ꓬꓲ ꓒꓬꓱꓽ ꓮ ꓡꓲ ꓗꓹ ꓐꓷˍ ꓐꓯ ꓟ ꓬꓲ ꓒꓬꓱꓽ ꓕꓲ ꓐꓬꓱ ꓤ ꓡꓳꓸ ꓠꓬꓲ ꓠꓹ ꓟ ꓐꓱ ꓶ ꓥ ꓪ꓿ ꓖꓳ ꓡꓱ ꓟꓲ ꓕꓱ ꓕꓲ ꓕꓳ ꓟ ꓠꓬ ꓠꓴ ꓦꓲ ꓗꓪ ꓙꓰˍ ꓥꓳ ꓐꓯ ꓕꓯ ꓮꓽ ꓗꓸ ꓗꓹ ꓛꓲ ꓓꓴ ꓒꓬꓱꓼ ꓡꓳ꓿ ꓬꓲ ꓓꓵꓽ ꓙ ꓔ ꓟ ꓔꓯ ꓢꓲ ꓒꓬꓱꓼ ꓡꓳ꓿ ꓖꓳ ꓡꓱ ꓠꓬꓲ ꓬꓲ ꓦꓲ ꓗꓪ ꓛꓲ ꓠꓬ ꓬꓲ ꓮ ꓡꓲ ꓬꓰ ꓣꓳ ꓬꓲ ꓟꓳꓻ ꓡꓰ ꓐꓯ ꓕꓯ ꓥꓪ ꓠꓬ ꓥꓪ ꓙꓳˍ ꓟ ꓖꓴꓽ ꓙꓴ ꓠꓬ ꓕꓲ ꓐꓶꓽ ꓟ ꓠꓬ ꓢꓳ ꓫꓸ ꓔꓯ ꓖꓶˍ ꓥꓳ꓿ ꓝꓮꓲ ꓠꓬ ꓥꓪ ꓮꓽ ꓟ ꓔꓯ ꓘꓳꓹ ꓤ ꓗꓷ ꓠꓬ ꓮ ꓟꓬ ꓝꓸ ꓐꓯ ꓡꓲ ꓝꓸ ꓓꓴ ꓥꓪ ꓔꓯ ꓥꓪ ꓘꓳꓹ ꓤ ꓗꓷ ꓢꓴ ꓔꓯ ꓡꓲ ꓖꓶˍ ꓥꓳ ꓐꓯˍ꓿ ꓔꓲ ꓗꓪ ꓡꓳꓸ ꓠꓬꓲ ꓕꓯ ꓢꓲ ꓒꓽ ꓬꓰ-ꓢꓴ ꓠꓲ ꓖꓶ ꓢ-ꓘꓰ-ꓬꓳ ꓠꓴ ꓠꓲꓹ ꓟ ꓙꓲ ꓙꓲ ꓓꓴꓽ ꓙꓽ ꓠꓬꓲ ꓟ ꓗꓳ ꓡꓳ ꓡ ꓟ ꓦꓬꓼ ꓠꓬꓲ ꓗꓪ ꓠꓴ ꓮ ꓡꓲ ꓔ ꓟ ꓙꓲ ꓙꓲ ꓓꓴꓽ ꓙꓽ ꓠꓲꓹ ꓟꓲ ꓥꓪ ꓛꓲ ꓡꓳ ꓟ ꓕꓲ ꓟ ꓐꓯ ꓐꓷ꓿ ꓖꓳ ꓡꓯ ꓟꓲ ꓐꓯ ꓟ ꓕꓲ ꓘꓶꓽ ꓙꓳ ꓢꓲ ꓒꓽꓳ ꓐꓯ ꓟ ꓥ ꓕꓲ ꓗꓪ ꓕꓲ ꓗꓪ ꓡꓯ ꓕꓲ ꓗꓪ 8 ꓝꓲ ꓗꓪ ꓥ 19 ꓕꓱ 8 ꓝꓲ ꓗꓪ ꓢꓲ ꓒꓽꓳ ꓐꓯ ꓢꓲ ꓒꓽꓳ ꓐꓯ ꓕꓯ ꓠꓲ ꓬꓰ-ꓢꓴ ꓡꓰ ꓕꓲ ꓕꓶꓻ ꓜꓱꓽ ꓠꓲ ꓬꓲ ꓬꓰ ꓓꓳ ꓡ ꓟ ꓟꓲꓽ ꓔꓯ ꓐꓯ ꓟꓸ ꓖꓶ ꓟ ꓡꓰ ꓐꓰ ꓗꓹ꓿ ꓢꓲ ꓒꓽꓳ ꓥꓪ ꓕꓱ ꓡꓰ ꓓꓴ ꓥꓳ꓾ ꓥꓪ ꓕꓱ ꓡꓰ ꓓꓴ ꓥꓳ꓿ ꓮ ꓐꓳ ꓣꓳ ꓤ ꓕꓲ ꓣꓳ ꓟ ꓠꓲ ꓖꓶ ꓮ ꓐꓳ ꓥꓪ ꓠꓬ ꓞꓲ ꓠꓲꓹ ꓢꓲ ꓘꓪ ꓡꓶꓻ ꓓꓴ ꓥꓳ ꓐꓯ ꓙꓽ ꓥꓳ꓿ ꓮ ꓐꓳ ꓥꓪ ꓮ ꓬꓹ ꓦꓵ ꓓꓴ ꓥꓳ꓾ ꓮ ꓬꓹ ꓐꓱ ꓫꓬꓼ ꓓꓴ ꓥꓳ ꓐꓯ ꓕꓯ ꓐꓯ ꓖꓪ ꓙꓱꓽ ꓠꓽ ꓔ ꓖꓴ ꓡꓰ ꓟꓲ ꓕꓱ ꓕꓲ ꓣꓳ ꓠꓬ ꓢꓲ ꓒꓽꓳ ꓐꓰ ꓢꓲ ꓒꓽ ꓔꓯ ꓖꓴ ꓢꓲ ꓠꓲ ꓥꓪ ꓙꓳˍ ꓟ ꓕꓲ ꓐꓶꓽ ꓟ ꓠꓯ ꓞꓳ ꓫꓸ ꓔꓯ ꓖꓶˍ ꓥꓳ꓿ ꓖꓴ ꓢꓲ ꓠꓲ ꓡꓲ ꓩꓴ ꓕꓲ ꓩꓴ ꓟ ꓠꓬꓲ ꓥꓪ ꓟꓽ ꓔꓯ ꓘꓳꓹ ꓤ ꓠꓬꓲ ꓖꓳ ꓟ ꓔꓯ ꓡꓲ ꓖꓶˍ ꓥꓳ ꓐꓰ ꓕꓱ ꓡꓱ ꓐꓯ ꓓꓳ ꓡ ꓡꓳ ꓥ꓿ ꓖꓳ ꓡꓱ ꓠꓬꓲ ꓟꓲ ꓠꓯ ꓗꓪ ꓢꓯꓸ ꓔꓬ ꓟ ꓦꓰꓼ ꓠꓯꓸꓼ ꓗꓪ ꓠꓬ ꓝꓮꓲ ꓕꓲ ꓒꓳꓹ ꓗꓪ ꓣꓳ ꓥ ꓟꓲ ꓢ-ꓘꓰ-ꓬꓴˍ ꓡꓰ ꓐꓰ ꓞꓳ ꓜꓴꓻ ꓞꓳ ꓟꓯꓼ ꓬꓰ-ꓢꓴ ꓔꓯ ꓟꓽ ꓟꓳˍ ꓟ ꓡꓰ ꓐꓰ ꓣꓳ ꓜꓲ ꓠꓯꓸꓼ ꓗꓪ ꓟꓲ ꓗꓽ ꓔ ꓓꓴ ꓬꓰ-ꓢꓴ ꓔꓯ ꓦ ꓡꓱ ꓠꓹ ꓟ ꓬꓰ-ꓢꓴ ꓔꓯ ꓢꓷꓸ ꓠꓹ ꓟ ꓗꓪ ꓗꓽ ꓔ ꓓꓴ ꓙꓳˍ꓿ ꓕꓲ ꓧꓪꓹ ꓙꓳˍ ꓕꓯ ꓥꓪ ꓡꓲ-ꓢꓴ ꓘꓹ ꓕꓲ ꓟ ꓗꓪ ꓛꓲ ꓪ꓿ ꓠꓴ ꓮꓽ ꓖꓶ ꓪꓴ-ꓢ ꓓꓵꓽ ꓪꓰ ꓪꓴ-ꓢ ꓔꓯ ꓦ ꓡꓱ ꓪꓰ ꓐꓯ ꓕꓽ ꓬꓲ ꓮ ꓡꓲ ꓐꓯˍ꓿ ꓟꓸ ꓒꓽꓳ ꓥꓪ ꓦ ꓡꓱ ꓟꓽ ꓠꓸ ꓢꓰꓽ꓿ ꓥꓪ ꓮꓽ ꓐꓽ ꓔꓯ ꓔꓱꓹ ꓠꓬꓲ ꓙ ꓦꓰꓽ꓿ ꓥꓪ ꓮꓽ ꓐꓽ ꓠꓬ ꓪꓴ-ꓢ ꓟꓽ ꓦ ꓡꓱ꓿ ꓬꓲ ꓔꓯ ꓣꓱꓽ ꓙ ꓪ ꓢꓲ ꓥꓪ ꓦ ꓡꓱ ꓟꓽ ꓠ ꓐꓯˍ꓿ ꓬꓲ ꓐꓹ ꓐ ꓑꓶꓸ ꓓꓴ ꓦ ꓡꓱ ꓟꓽ ꓠ ꓡꓳ꓿ ꓬꓲ ꓐꓱ ꓶ ꓗꓽ ꓔ ꓓꓴ ꓖ ꓟꓶ ꓠꓬ ꓡꓰ ꓥ ꓡꓯ ꓥꓪ ꓥꓪ ꓟꓽ ꓢꓷꓸ ꓪ꓿ ꓬꓲ ꓞꓲ ꓗꓳꓽ ꓗꓽ ꓐꓳ ꓗꓷ ꓡꓰ ꓪ꓿ ꓖꓳ ꓡꓱ ꓠꓬꓲ ꓣꓳ ꓜꓶꓻ ꓠꓯꓸꓼ ꓗꓪ ꓬꓰ-ꓢꓴ ꓔꓯ ꓟꓽ ꓢꓷꓸ ꓠꓹ ꓟ ꓐꓱ ꓗꓽ ꓔ ꓓꓴ ꓠꓬꓲ ꓟꓲ ꓠꓯ ꓗꓪ ꓐꓯ ꓖꓴ ꓟꓽ ꓓ ꓙꓳˍ꓿ ꓕꓲ ꓧꓪꓹ ꓙꓳˍ ꓕꓯ ꓦꓲ ꓢꓲ ꓒꓽ ꓦꓲ ꓢꓲ ꓟ ꓠꓬꓲꓽ ꓫꓵꓸ ꓙꓳˍ ꓙꓳ꓿ ꓮ ꓕꓯ ꓡꓯꓼ ꓒꓯꓹ ꓟꓽ ꓝꓸ ꓕꓯ ꓕꓱ ꓡꓱ ꓐꓯ ꓖꓳ ꓔ ꓙꓳ꓿ ꓥꓪ ꓠꓬ ꓦ ꓡꓱ ꓢꓴ꓾ ꓠꓴ ꓠꓬ ꓟꓽ ꓦ ꓡꓱ ꓢꓴ꓾ ꓥꓪ ꓪꓽ ꓘꓴ ꓦꓬꓻ ꓙꓰ ꓕꓯ ꓠꓴ ꓗꓽ ꓟꓽ ꓓ꓿ ꓥꓳ ꓐꓯ ꓙꓳ ꓬꓲ ꓤ ꓖꓴ ꓟ꓿ ꓗꓯ ꓠꓯ ꓗꓯ ꓠꓯ ꓒꓳꓹ ꓡꓳ ꓙꓳ ꓟ ꓟꓽ ꓠꓴ ꓖꓶ ꓪꓽ ꓘꓴ ꓠꓬ ꓕꓽ ꓙꓬ ꓐꓯ ꓙꓳ꓿ ꓮ ꓡꓲ ꓔ ꓕꓽ ꓙꓬ ꓥꓪ ꓐꓯ ꓔꓳ ꓡꓯ ꓥꓪ ꓧꓳꓹ ꓟꓳ ꓢꓴ ꓥ ꓐꓯ ꓙꓳ꓿ ꓮ ꓡꓲ ꓬꓰ ꓠꓴ ꓪꓽ ꓘꓴ ꓠꓬ ꓙꓬ ꓕꓲ ꓕꓶꓹ ꓓꓶꓽ ꓓꓴ ꓥ ꓐꓯ ꓙꓳ꓿ ꓪꓴꓸ ꓡꓰ ꓟꓲ ꓤ ꓟꓶ ꓤ ꓠꓬ ꓟꓽ ꓚ ꓪꓽ ꓘꓴ ꓙꓲ ꓤ ꓡ ꓕꓲ ꓕꓶꓻ ꓓꓶꓽ ꓡ ꓖꓪ ꓟꓲ ꓡꓱ ꓠꓲ ꓝꓲ ꓝꓲ ꓐꓯ ꓡꓰ ꓟꓲ ꓫꓵ ꓦꓲ ꓘꓴ ꓬꓲ ꓖꓰ ꓪ ꓪꓽ ꓘꓴ ꓜꓲ ꓓꓴ ꓢꓴ ꓦꓬꓼ ꓕꓲ ꓧꓪꓹ ꓖꓰ ꓬꓲ ꓡ ꓙꓵꓻ ꓙꓵꓻ ꓕꓲ ꓕꓶꓻ ꓩꓴ ꓡ ꓝꓲ ꓝꓲ ꓐꓯ ꓠꓲ ꓫꓸ ꓪ ꓡꓰ ꓟꓽ ꓡꓯꓽ ꓧꓹ ꓡꓰ ꓙꓰ ꓪꓽ ꓘꓴ ꓠꓬ ꓙꓬ ꓕ ꓑꓳꓸ ꓕꓲ ꓕꓶꓻ ꓕꓲ ꓕꓶꓻ ꓕꓲ ꓕꓶꓻ ꓓꓶꓽ ꓟ ꓪꓵꓼ ꓡꓰ ꓪꓵꓼ ꓖꓴ ꓟꓽ ꓓ꓿ ꓪꓴꓸ ꓡꓯꓼ ꓟꓲ ꓬꓲ ꓠꓲꓹ ꓟ ꓟꓽ ꓐꓬ ꓡꓰ ꓬꓲ ꓐꓱ ꓶ ꓗꓽ ꓔ ꓓꓴ ꓠꓬ ꓬꓲ ꓜꓽ ꓖꓴ ꓓꓶꓽ ꓟ ꓑꓶꓸ ꓓꓴ ꓥꓳ꓿ ꓪꓴꓸ ꓡꓯꓼ ꓬꓲ ꓠꓲꓹ ꓟ ꓟꓽ ꓐꓬ ꓡꓰ ꓗꓸ ꓠꓯꓸ ꓠꓬ ꓬꓲ ꓜꓽ ꓖꓴ ꓥ ꓟꓲ ꓤ ꓟꓶ ꓤ ꓕꓱ ꓕꓲ ꓣꓳ ꓙꓲˍ ꓟ ꓧꓹ ꓟ ꓬꓲ ꓦ ꓡꓱˍ ꓟ ꓪꓴ-ꓢ ꓠꓬ ꓙꓲˍ ꓟ ꓢꓷꓸ ꓡꓰ ꓕꓯ ꓬꓲ ꓥ ꓟꓲ ꓦ ꓡꓱ ꓡꓳ꓿ ꓮ ꓕꓯ ꓟꓸ ꓒ ꓜꓲ ꓡꓯꓽ ꓘꓳ ꓢꓲ ꓠꓲ ꓮ ꓡꓲ ꓮ ꓟꓶ ꓡꓰ ꓠꓴ ꓜꓽ ꓟꓶ ꓡꓰ ꓓꓶꓽ ꓔꓬ ꓢꓯꓼ ꓐꓯ ꓕꓯ ꓥ ꓟꓶ ꓠꓬ ꓓꓶꓽ ꓟꓽ ꓠ ꓪ ꓥ ꓖꓴ ꓪꓴ-ꓢ ꓦ ꓡꓱ ꓢꓴ ꓒꓬꓱꓼ ꓡꓳ ꓕꓱ ꓡꓱ ꓐꓯ꓿ ꓗꓴ ꓡꓱ ꓠꓬꓲ ꓕꓲ ꓗ ꓕꓲ ꓧꓪꓹ ꓣꓳ ꓔꓯ ꓥ ꓟꓲ ꓢ-ꓘꓰ-ꓬꓴ ꓔꓯ ꓫꓱ ꓫꓱ ꓗꓽ ꓔ ꓓꓴ ꓟꓲ ꓠꓯ ꓗꓪ ꓟꓽ ꓫꓱ ꓥ꓿ ꓕꓲ ꓗ ꓕꓲ ꓧꓪꓹ ꓠꓬꓲ ꓢꓲꓽ ꓒ ꓟ ꓤ ꓑꓶꓸ ꓓꓴ ꓦ ꓡꓱ ꓚꓱꓹ ꓗꓪ ꓗꓽ ꓔ ꓟ꓾ ꓕꓲ ꓗ ꓗꓪ ꓠꓬꓲ ꓟꓲ ꓠꓯ ꓗꓪ ꓬꓲ ꓡꓲ ꓒꓲꓼ ꓑꓶꓸ ꓓꓴ ꓥ ꓠꓬ ꓕꓲ ꓣꓳ ꓣꓳ ꓑꓶꓸ ꓓꓴ ꓥ ꓠꓬ ꓟꓲꓽ ꓑꓶꓸ ꓕꓲ ꓟ ꓟ ꓑꓶꓸ ꓓꓴ ꓕꓲ ꓟꓵꓽ ꓟꓵꓽ ꓗꓪ ꓠꓬ ꓦ ꓡꓱ ꓢꓴ ꓐꓰ ꓟꓬꓱꓽ ꓔ ꓕꓯ ꓠꓬ ꓟꓬꓱꓽ ꓟꓽ ꓖꓶ ꓡ ꓙꓳ ꓕꓲ ꓟꓬꓱꓽ ꓟꓽ ꓖꓶ ꓡ꓿ ꓖꓳ ꓟ ꓑꓶꓸ ꓓꓴ ꓖꓳ ꓗꓪ ꓠꓬ ꓠꓲꓽ ꓤ ꓦ ꓡꓱ ꓢꓴ ꓐꓴ ꓠ ꓔ ꓙꓳ꓿ ꓪꓴꓸ ꓜꓲ ꓟꓬꓱꓽ ꓟꓽ ꓖꓶ ꓡ ꓙꓳ꓿ ꓚꓵ ꓚꓵ ꓕꓲ ꓐꓱ ꓠꓬ ꓖꓳ ꓡꓱ ꓐꓳ ꓢꓴ ꓖꓳ ꓡꓱ ꓓꓰ ꓙꓳ ꓙꓳ꓿ ꓕꓲ ꓐꓱ ꓠꓬ ꓮ ꓕꓲ ꓡꓰ ꓓꓴ ꓟꓽ ꓥ꓿ ꓪꓴ-ꓢ ꓔꓯ ꓮ ꓑ ꓟꓽ ꓓ ꓐꓯ ꓢꓲ ꓖꓳ ꓡꓱ ꓟꓽ ꓬꓰ ꓢꓴ ꓥ ꓟꓲ ꓙꓳ꓿ ꓖꓳ ꓡꓱ ꓠꓬꓲ ꓠꓲꓹ ꓠꓵ ꓟ ꓚꓴ ꓒꓯꓹ ꓐꓴ ꓢ-ꓘꓰ-ꓬꓴ ꓡꓰ ꓐꓰ ꓣꓳ ꓜꓲ ꓠꓯꓸꓼ ꓗꓪ ꓗꓽ ꓔ ꓓꓴ ꓠꓬ ꓮꓽ ꓟꓬꓹ ꓫꓵ ꓙꓳ ꓥ ꓥ꓿ ꓖꓳ ꓟ ꓑꓶꓸ ꓓꓴ ꓔꓲ ꓗꓪ ꓣꓳ ꓥ ꓟꓲ ꓕꓱ ꓟ ꓔꓯ ꓣꓳ ꓮꓽ ꓘꓶꓸ ꓧꓪ ꓛꓲ ꓠ ꓗꓹ꓿ ꓖꓳ ꓡꓱ ꓠꓬꓲ ꓢ-ꓘꓰ-ꓬꓴ ꓠꓬ ꓬꓲ ꓟꓶꓽ ꓗꓪ ꓠꓬ ꓢꓲ ꓒꓽ ꓬꓰ-ꓢꓴ ꓔꓯ ꓖꓳ ꓡꓱ ꓐꓰ ꓐꓯ ꓗꓷ ꓗꓸ ꓠꓯ ꓢꓲ ꓒꓽ ꓬꓰ-ꓢꓴ ꓥ ꓟꓬ ꓟꓽ ꓮ ꓟꓬ ꓟꓽ ꓞꓲ ꓗꓹ ꓛꓲ ꓡꓰꓳ꓿ ꓢꓯꓼ ꓟꓬ ꓝꓸ ꓟ ꓣꓱꓽ ꓛꓰ ꓠꓬꓲ ꓠꓬꓲꓸ ꓟꓲ ꓕꓱ ꓕꓲ ꓦꓲ ꓗꓪ ꓛꓲ ꓡ ꓪ꓿ ꓬꓲ ꓥ ꓟꓲ ꓮ-ꓐ-ꓡ-ꓦ ꓞꓲ ꓤ ꓡꓯꓹ ꓤ ꓥꓳ꓿ ꓥꓪ ꓠꓬ ꓟꓲ ꓠꓯ ꓗꓪ ꓡꓻ ꓟ ꓒꓲꓼ ꓬꓰ-ꓢꓴ ꓔꓯ ꓧꓪ ꓠꓹ ꓟ ꓡꓻ ꓫꓵꓽ ꓥ ꓕꓱ ꓡꓱ ꓐꓯ ꓖꓴ꓿ ꓢ-ꓘꓰ-ꓬꓴ ꓠꓬ ꓬꓲ ꓪꓴꓸ ꓠꓬ ꓬꓰ-ꓢꓴ ꓔꓯ ꓡꓳꓸ ꓠꓬꓲ ꓠꓹ ꓟ ꓡꓰ ꓔꓱꓹ ꓓꓰꓽ ꓥꓳ꓿ ꓖꓳ ꓡꓱ ꓟꓲ ꓪꓽ ꓡꓳꓸ ꓪ ꓟꓬ ꓢꓲꓽ ꓡꓰ ꓟꓽ ꓞꓲ ꓠꓲꓹ ꓟ ꓗꓪ ꓛꓲ ꓛꓲ ꓥ ꓟꓲ ꓢꓲ ꓒꓽ ꓔꓯ ꓘꓴꓻ ꓣꓴ ꓟꓶ ꓡꓰ ꓢꓲ ꓠꓲ ꓢꓯꓼ ꓟꓬ ꓝꓸ ꓟꓶ ꓢꓴ ꓒꓬꓱꓼ ꓡ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓡꓳꓸ ꓟ ꓠꓽ ꓬꓲ ꓙꓲ ꓖꓴ ꓙꓳ ꓐꓷ ꓦ ꓡꓱ ꓐꓳ ꓓꓳ ꓫꓵꓽ ꓥ ꓐꓷ ꓐꓯˍ ꓟ ꓠꓬꓲ ꓘꓶꓽ ꓥꓳ꓿ ꓮ ꓟꓶ ꓢ ꓘꓶꓻ ꓕꓲ ꓘꓶꓽ ꓗꓪ ꓠꓬ ꓢꓲ ꓒꓽ ꓬꓰ-ꓢꓴ ꓔꓯ ꓣꓷꓠꓸ ꓟ ꓔꓱꓹ ꓠꓬꓲ ꓘꓶꓽ꓿ ꓕꓱ ꓟ ꓵ ꓠꓹ ꓟ ꓐꓱ ꓡꓴꓽ ꓘꓹ ꓕꓳ ꓶ 23 ꓕꓱ ꓗꓪ ꓡꓳꓸ ꓠꓬꓲ ꓡꓯ꓿ ꓡꓴꓽ ꓘꓹ ꓕꓳ ꓶ 23 ꓕꓱ 39 ꓝꓲꓸ ꓗꓪ ꓐꓰ ꓬꓲ ꓠꓬ ꓥꓳ ꓥ꓿ ꓖꓳ ꓗꓪ ꓥꓳ ꓞꓹ ꓟ ꓛꓬꓻ ꓢꓴ ꓕꓲ ꓣꓳˍ ꓟꓲ ꓬꓲ ꓔꓯ ꓜꓲꓽ ꓢꓲ ꓠꓴ ꓠꓬ ꓙꓲ-ꓢꓴ ꓟꓽ ꓥ ꓡ꓿ ꓥꓪ ꓚꓲ ꓛꓬꓻ ꓐꓰ ꓥꓪ ꓠꓴꓽ ꓔꓯ ꓚꓲꓸ ꓡꓯ ꓟꓳꓼ ꓐꓯˍ ꓡꓳ꓿ ꓛꓬꓻ ꓢꓴ ꓠꓱꓸ ꓐꓯꓼ ꓕꓲ ꓣꓳ ꓠꓬ ꓬꓲ ꓔꓯ ꓕꓼ ꓢꓲ ꓣꓳ ꓠꓽ ꓛꓬꓻ ꓒꓵꓽ ꓕꓲ ꓡꓰꓹꓼ ꓟꓶ ꓢꓴ ꓥꓳ꓿ ꓪꓴ-ꓢ ꓔꓯ ꓠꓴ ꓟꓽ ꓙꓳˍ ꓡ꓿ ꓣꓳ ꓠꓽ ꓣꓳ ꓬꓰ ꓗꓷ ꓟ ꓐꓰ ꓕꓲ ꓡꓰꓹꓼ ꓔꓱꓹ ꓜꓳꓽˍ ꓟ ꓐꓯ ꓟꓴ ꓛꓬꓻ ꓒꓵꓽ ꓟꓶ ꓙꓲꓽ ꓙꓳ ꓢꓴ ꓥꓳ꓿ ꓖꓳ ꓡꓱ ꓥ ꓟꓲ ꓡ ꓞꓳ ꓕꓱ ꓕꓲ ꓣꓳ ꓠꓽ ꓟꓽ ꓙꓲˍ ꓟ ꓮꓸ ꓫꓵˍ ꓟꓲ ꓟꓽ ꓬꓰ ꓠꓬꓲ ꓐꓯˍ ꓡꓳ꓿ ꓕꓱ ꓗꓪ ꓮꓽ ꓘꓶꓸ ꓣꓳ ꓚꓬꓴˍ ꓟ ꓖꓳ ꓡꓱ ꓢꓲ ꓬꓲ ꓡꓰ ꓬꓰ-ꓢꓴ ꓠꓴ ꓗꓴꓷꓼ ꓟꓶ ꓡꓰ ꓢꓲ ꓬꓲꓼ ꓡ ꓕꓯ ꓥꓪ ꓔꓯ ꓕꓽ ꓟꓲ ꓡꓰ ꓝꓲ ꓐꓯˍ ꓡꓳ꓿ ꓖꓳ ꓡꓱ ꓠꓬꓲ ꓬꓰ-ꓢꓴ ꓡꓰ ꓬꓲ ꓔꓯ ꓠꓴ ꓔꓯ ꓥꓪ ꓔꓱꓹ ꓔꓱꓹꓼ ꓐꓯ ꓖꓶˍ ꓠꓬꓲ ꓠꓬꓲꓸ ꓠꓬꓲ ꓠꓴ ꓠꓬ ꓥꓪ ꓐꓰ ꓕꓲ ꓪꓺꓼ ꓒ-ꓣ-ꓓꓲ ꓗꓪ ꓔꓬ ꓟ ꓥꓳ ꓐꓯ ꓖꓶˍ ꓡꓳ꓿ ꓢꓲ ꓒꓽ ꓬꓰ-ꓢꓴ ꓔꓯ ꓕꓯ ꓔꓶꓸ ꓔ ꓟ ꓦꓬꓼ ꓠꓬꓲ ꓠꓯꓸꓼ ꓗꓪ ꓠꓬ ꓢ ꓣꓳ ꓥꓳ ꓥ꓿ ꓢꓲ ꓒꓽ ꓬꓰ-ꓢꓴ ꓐꓰ ꓢ ꓣꓳ꓿ ꓢꓲ ꓒꓽ ꓬꓰ-ꓢꓴ ꓠꓬ ꓔꓱꓹ ꓫꓵ ꓗꓪ ꓕꓲ ꓗꓪ ꓕꓲ ꓣꓳ ꓕꓲ ꓗꓪ ꓕꓲ ꓣꓳ ꓕꓱ ꓡꓱ ꓢ ꓣꓳ ꓕꓯ ꓔꓳ꓿ ꓫꓵꓻ ꓘꓶꓽ ꓗꓪ ꓛꓲꓳ꓿ ꓖꓳ ꓡꓱ ꓟꓲ ꓞꓳ ꓘꓳꓽ ꓠꓬꓲꓽ ꓣꓳ ꓟ ꓬꓲ ꓟꓷꓽ ꓠꓷꓹ ꓟ ꓮꓽ ꓘꓶꓸ ꓕꓲ ꓞꓹ ꓔꓬ ꓢꓲ ꓐꓷ꓿ ꓮꓽ ꓡ ꓫꓵ ꓓꓳ ꓬꓲ ꓟꓷꓽ ꓠꓷꓹ ꓟꓷꓽ ꓡꓶꓽ ꓟ ꓟꓽ ꓡꓯꓼ ꓐꓯ ꓡꓯꓼ ꓔꓯ ꓔ ꓢꓲ ꓐꓷ ꓕꓲ ꓣꓳ ꓜꓴꓻ ꓟ ꓬꓲ ꓔꓬ ꓠꓯ ꓟꓷꓽ ꓠꓷꓹ ꓟ ꓞꓰꓽ ꓟꓽ ꓗꓴꓸ ꓕꓲ ꓗꓹ ꓣꓳ꓿ ꓥꓳ ꓜꓴꓻ ꓟ ꓫꓵꓻ ꓘꓶꓽ ꓛꓳ ꓫꓵꓽ ꓥꓳ ꓟ ꓬꓲ ꓟꓷꓽ ꓡꓶꓽ ꓐꓯ ꓡꓯꓼ ꓐꓯ ꓡꓯꓼ ꓔ ꓪ ꓕꓲ ꓖꓳ ꓕꓯ ꓕꓲ ꓣꓳ ꓮ ꓡꓲ ꓐꓯ ꓕꓲ ꓡꓱ ꓙꓲꓽ ꓙꓲꓽ ꓛꓳ ꓢꓲ ꓠꓲ ꓬꓰ-ꓢꓴ ꓖꓶ ꓠꓴ ꓪꓴ-ꓢ ꓤ ꓔꓲ ꓐꓱ ꓶ ꓢꓴ ꓔꓯ ꓡꓰ ꓠꓴ ꓚꓬꓴ ꓡꓳ꓿ ꓣꓳ ꓚꓬꓴ ꓡꓰ ꓟ ꓣꓳ ꓙꓳ ꓫꓸ ꓙꓵ ꓟ ꓓꓳ ꓟ ꓕꓲ ꓗꓪ ꓣꓳ ꓢ ꓣꓳ ꓙꓲ ꓡꓲ ꓠꓹ ꓟ ꓠꓴ ꓚꓬꓴ ꓡꓰ ꓟ ꓬꓰ-ꓢꓴ ꓔꓯ ꓐꓯ ꓗꓹ ꓠꓬꓲ ꓪ ꓔꓯ ꓗꓳꓸ ꓕꓲ ꓣꓳ ꓟ ꓠꓬ ꓮ ꓡꓲ ꓐꓯ ꓬꓰ-ꓢꓴ ꓕꓲ ꓛꓱꓽ ꓗꓪ ꓔ ꓢꓲ ꓮ ꓣꓳ ꓠꓽ ꓕꓱ ꓡꓱ ꓕꓽ ꓐꓯ ꓣꓳ ꓠꓽ ꓣꓳ ꓛꓬꓻ ꓒꓵꓽ ꓗꓪ ꓐꓰ ꓣꓳ ꓐꓯ ꓟꓴ ꓟꓶ ꓫꓵꓽ ꓥ꓿ ꓠꓴ ꓪꓴ-ꓢ ꓔꓯ ꓟꓽ ꓙꓳ ꓐꓯ ꓢꓲ ꓠꓲ ꓝꓮꓲ ꓕꓲ ꓒꓳꓹ ꓗꓪ ꓬꓰ-ꓢꓴ ꓔꓯ ꓔꓱꓹ ꓠꓬꓲ ꓢꓲ ꓠꓲ ꓬꓰ-ꓢꓴ ꓮ ꓡꓲ ꓐꓯ ꓝꓮꓲ ꓠꓴ ꓗꓴꓷꓼ ꓟꓶ ꓡꓰ ꓕꓲ ꓠꓬꓲ ꓠꓬ ꓥꓪ ꓔꓯ ꓕꓽ ꓟꓲ ꓡꓰ ꓝꓲ꓿ ꓮ ꓟꓬ ꓟꓽ ꓞꓲ ꓢꓲ ꓒꓽ ꓬꓰ-ꓢꓴ ꓠꓲꓹ ꓟ ꓗꓪ ꓗꓹ ꓬꓯꓼ ꓡꓰꓳ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓮ ꓡꓲ ꓐꓯ ꓠꓬꓲꓸ ꓟꓲ ꓠꓴ ꓐꓰ ꓥꓪ ꓠꓬ ꓮ ꓡꓲ ꓗꓪ ꓛꓲ ꓐꓯ ꓒ-ར-ꓓꓲ-ꓢꓴ ꓞꓳ ꓦ ꓠꓽ ꓖꓴ ꓗꓪ ꓠꓴ ꓐꓰ ꓥꓪ ꓔꓬ ꓟ ꓥꓳ꓿ ꓬꓲ ꓟꓸ ꓟꓲ ꓮꓸ ꓫꓵ ꓙꓳ ꓢꓯꓼ ꓟꓬ ꓝꓸ ꓟꓶ ꓡꓰꓳ ꓐꓯ ꓟ ꓬꓲ ꓟꓸ ꓟꓲ ꓥ ꓪ꓿ ꓠꓲꓹ ꓠꓵ ꓟ ꓙꓳ ꓒꓯꓹ ꓐꓴ ꓕꓱ ꓡꓱ ꓥꓳ꓿ ꓖꓳ ꓡꓱ ꓠꓬꓲ ꓞꓳ ꓘꓳꓼ ꓖꓳ ꓠꓬꓲ ꓟꓷꓽ ꓠꓷꓹ ꓟꓽ ꓟꓬꓽ ꓖꓶ ꓫꓵꓽ ꓪꓴ ꓕꓱ ꓟ ꓟꓽ ꓓꓳ ꓡ ꓟ ꓥ꓿ ꓟꓷꓽ ꓫꓵꓻ ꓘꓶꓽ ꓟ ꓖꓳ ꓟꓷꓽ ꓠꓷꓹ ꓟꓬꓽ ꓔꓯ ꓟꓷꓽ ꓠꓷꓹ ꓟꓬꓽ ꓟꓲ ꓕꓱ ꓣꓳ ꓟ ꓠꓬꓲ ꓟꓽ ꓬꓲꓸ ꓕꓲ ꓣꓳ ꓟ ꓠꓯ ꓬꓰ-ꓢꓴ ꓔꓯ ꓣꓷꓠꓸ ꓗꓷ ꓟꓽ ꓐꓴ ꓓꓴ꓾ ꓬꓰ-ꓢꓴ ꓔꓯ ꓔꓱꓹ ꓠꓬꓲ ꓟꓽ ꓐꓴ ꓓꓴ꓾ ꓢꓯꓼ ꓟꓬ ꓢꓲ ꓒꓽ ꓔꓯ ꓣꓷꓠꓸ ꓗꓷ ꓔꓱꓹ ꓠꓬꓲ ꓗꓷ ꓟꓽ ꓐꓴ ꓓꓴ꓾ ꓖꓳ ꓕꓲ ꓣꓳ ꓠꓬ ꓢꓲ ꓒꓽ ꓬꓰ-ꓢꓴ ꓐꓰ ꓕꓲ ꓣꓳ ꓒ-ꓣ-ꓓꓲ-ꓢꓲ ꓟꓵꓽ ꓗꓪ ꓛꓲ ꓬꓰꓳ ꓐꓰ ꓕꓱ ꓡꓱ ꓐꓯ ꓓꓴ ꓟ ꓥꓳ꓿ ꓠꓬꓲꓸ ꓟꓲ ꓠꓴ ꓐꓰ ꓥꓪ ꓠꓬ ꓒ-ꓣ-ꓓꓲ-ꓢꓲ ꓟꓵꓽ ꓗꓪ ꓔꓬ ꓪ ꓥꓳ ꓕꓱ ꓡꓱ ꓐꓯ꓿ ꓧꓪ ꓗꓴꓸ ꓓꓵ ꓠꓽ ꓫꓵꓻ ꓖꓳ ꓡꓱ ꓟꓲ ꓦ ꓠꓬ ꓬꓰ-ꓢꓴ ꓔꓯ ꓣꓷꓠꓸ ꓢꓴ ꓖꓳ ꓕꓲ ꓣꓳ ꓠꓬ ꓦ ꓠꓬ ꓚꓬꓴ ꓟꓶ ꓡꓰꓳ ꓐꓯ ꓟ ꓔꓯ ꓡꓳꓸ ꓟꓳˍ ꓥ꓿ ꓖꓳ ꓡꓱ ꓠꓬꓲ ꓮ ꓡꓸ ꓫꓵꓸ ꓘꓶꓽ ꓗꓪ ꓛꓲˍ ꓟꓲ ꓢꓲ ꓒꓽ ꓬꓰ-ꓢꓴ ꓔꓯ ꓔꓱꓹ ꓠꓬꓲ ꓢꓴ ꓠꓽ ꓟꓽ ꓞꓳꓹ ꓡꓰˍ ꓐꓷ꓾ ꓬꓲ ꓙꓲ ꓖꓴ ꓙꓳˍ ꓐꓷ ꓐꓯˍ ꓟ ꓔꓯ ꓡꓳꓸ ꓟꓳˍ ꓡꓳ꓿ ꓟ-ꓕꓲ-ꓕꓳ 14 ꓕꓱ 22 ꓐꓰ 31 ꓝꓲꓸ ꓗꓪ ꓡꓳꓸ ꓠꓬꓲ ꓕꓯ ꓕꓲ ꓧꓪꓹ ꓙꓽ ꓕꓯ ꓠꓬ ꓢꓲ ꓒꓽ ꓬꓰ-ꓢꓴ ꓠꓯꓼ ꓠꓯꓸ ꓡ ꓗꓷ ꓕꓯ ꓠꓬ ꓳ ꓦꓳ ꓠꓯꓼ ꓠꓯꓸ ꓒꓴ ꓒꓴ ꓕꓲ ꓟ ꓡ ꓠꓬꓲ ꓮꓽ ꓙꓵ ꓢꓴ ꓙꓳ ꓡꓰ ꓕꓽ ꓖꓳ ꓟ ꓫꓵꓻ ꓗꓴꓸ ꓫꓵꓻ ꓦ ꓛꓲˍ ꓐꓯꓳ꓿ ꓖꓳ ꓕꓯ ꓠꓬ ꓒ ꓕꓲ ꓒ ꓕꓲ ꓗꓷ ꓕꓯ ꓬꓰ-ꓢꓴ ꓥ ꓐꓴ ꓡꓯ ꓕꓲ ꓬꓰ-ꓢꓴ ꓠꓴ ꓐꓴ ꓡꓯ ꓗꓷ ꓠꓴ ꓙꓳ ꓫꓵꓽ ꓧꓪ ꓠꓬꓲ ꓒꓲ-ꓕꓱ ꓕꓲ ꓟ ꓟꓷꓽ ꓠꓷꓹ ꓞꓹ ꓟ ꓥꓪ ꓖꓶ ꓪꓴꓸ ꓗꓪ ꓙ ꓖꓴ ꓫꓱꓽ ꓡ ꓠꓴ ꓟ ꓥ ꓔꓯ ꓕꓴ ꓪꓽ ꓖꓶ ꓡꓰ ꓟ ꓐꓯ ꓕꓯ ꓡꓯꓼ ꓖꓼ ꓠꓯ ꓐꓯꓳ ꓥ ꓡꓯꓼ ꓐꓯꓳ ꓫꓵꓽ ꓡ ꓛꓲꓳ ꓐꓯꓳ꓿ ꓮ ꓡꓯ ꓠꓬ ꓡꓲ ꓪꓴꓸ ꓙ ꓜꓽ ꓬꓲꓼ ꓢꓲ ꓠꓲ ꓕꓲ ꓕꓳ ꓕꓲ ꓕꓳ ꓕꓲ ꓕꓳ ꓕꓲ ꓕꓳ ꓕꓲ ꓕꓳ ꓙꓱ ꓗꓷ ꓕꓽ ꓠꓬ ꓮ ꓡꓲ ꓫꓵꓽ ꓕꓳ ꓮ ꓡꓲ ꓢꓯꓼ ꓗꓷ ꓮ ꓙꓬ ꓕꓳ ꓮ ꓠꓱ ꓦꓬꓼ ꓕꓳ ꓮ ꓣꓳ ꓖꓳ ꓟꓽ ꓢꓷ ꓢꓲ ꓒꓽ ꓬꓰ-ꓢꓴ ꓬꓰˍ ꓟ ꓮ ꓜ ꓜ ꓕꓳ ꓕꓽ ꓗꓹ ꓦ ꓥꓪ ꓥꓪ ꓕꓳ ꓗꓹ ꓖꓶ ꓕꓽ ꓮ ꓡꓲ ꓟꓶ ꓛꓲ ꓖꓬ ꓖꓶ ꓣꓳ ꓖꓳ ꓟꓽ ꓢꓷ꓿ ꓮꓸ ꓙꓵ ꓗꓪ ꓦ ꓥꓳꓽ ꓦ ꓥꓳꓽ ꓕꓳ ꓘꓹ ꓖꓰ ꓓꓴ ꓟ ꓠꓽ ꓕꓱ ꓡꓱ ꓫꓵꓽ ꓠꓽ ꓟꓲ ꓠꓯ ꓗꓪ ꓚ ꓟꓲꓽ ꓖꓶ ꓟꓽ ꓙꓳ ꓠꓬꓲ ꓕꓱ ꓕꓲ ꓣꓳ ꓮꓽ ꓓꓲ ꓟꓳꓻ ꓥ꓿ ꓮꓸ ꓙꓵ ꓗꓪ ꓕꓳ ꓑꓶꓸ ꓢꓴ ꓕꓳ ꓐ ꓡ ꓢꓴ꓿ ꓖꓳ ꓡꓱ ꓠꓬ ꓖꓳ ꓡꓱ ꓡꓯꓼ ꓫꓵ ꓡꓯꓼ ꓫꓵ ꓙꓰ ꓔꓯ ꓕꓯ ꓠꓬ ꓮ ꓡꓲ ꓗꓷ ꓡꓰ ꓪ꓿ ꓳ ꓮꓸ ꓙꓵ ꓟ ꓒꓽ ꓟꓳ ꓓ ꓖꓳ ꓟ ꓕꓲ ꓧꓪꓹ ꓙꓳ ꓢꓲ ꓒꓵꓽ ꓑꓳ ꓡꓳ ꓦꓲ ꓣꓳ ꓐꓯ ꓕꓲ ꓬꓰ-ꓢꓴ ꓡꓰ ꓬꓲ ꓔꓯ ꓚꓬꓴ ꓙ ꓗꓷꓳ꓿ ꓠꓴ ꓙꓵꓻ ꓠꓲꓹ ꓟ ꓙꓳˍ ꓐꓷ ꓡꓰ ꓐꓯ ꓓꓳ꓿ ꓚꓵ ꓚꓵ ꓖꓳ ꓕꓲ ꓠꓬ ꓙꓵꓻ ꓠꓲꓹ ꓙꓳˍ ꓚꓬꓴ ꓐꓯ ꓠꓬ ꓬꓰ-ꓢꓴ ꓐꓰ ꓮ ꓠꓬꓲ ꓟꓶ ꓛꓲ ꓫꓱꓽ ꓗꓷ ꓡꓰ ꓣꓳ ꓟꓽ ꓢꓷ ꓪ꓿ ꓥ ꓕꓱ ꓡꓱ ꓗꓷ ꓡꓰ ꓪ꓿ ꓖꓳ ꓡꓱ ꓠꓬꓲ ꓒꓲ-ꓕꓱ ꓥ ꓟꓲ ꓬꓰ-ꓢꓴ ꓔꓯ ꓡꓳꓸ ꓕ ꓑꓳꓸ ꓠꓬ ꓡꓰ ꓐꓯ ꓮꓸ ꓫꓵ ꓡꓰ ꓟꓽ ꓘꓶꓻ ꓡꓶꓽ ꓟꓽ ꓥ꓾ ꓫꓵꓽ ꓪꓴꓻ ꓟꓽ ꓙꓳ꓾ ꓙꓲ ꓐ ꓡ ꓥꓳ꓾ ꓫꓱꓽ ꓐ ꓡ ꓥꓳ꓿ ꓖꓳ ꓡꓱ ꓟꓲ ꓮꓽ ꓙꓬ ꓬꓲꓻ ꓘꓪꓸ ꓓꓽ ꓟ ꓟꓲꓽ ꓦꓲ ꓔꓯ ꓔꓳꓹ ꓔꓯ ꓑꓳ ꓡꓳ ꓡꓳ ꓐꓰ ꓞꓰꓻ ꓘꓳ ꓡꓰ ꓪ꓿ ꓖꓳ ꓡꓱ ꓠꓬꓲ ꓐꓯ ꓠꓲꓹ ꓫꓵˍ ꓟ ꓫꓵꓽ ꓥ꓾ ꓣꓳ ꓕꓲ ꓡꓱ ꓕꓲ ꓥ ꓟꓲ ꓢꓲ ꓒꓽ ꓔꓯ ꓡꓳꓸ ꓠꓬꓲ ꓠꓹ ꓟ ꓠꓬ ꓟꓽ ꓬꓰ ꓟꓽ ꓓ꓿ ꓠꓱꓸ ꓐꓯꓼ ꓔꓯ ꓔꓱꓹ ꓠꓬ ꓠꓱꓸ ꓐꓯꓼ ꓔꓯ ꓟꓳꓻ ꓥꓳ ꓡꓯ ꓟꓽ ꓥ꓿ ꓠꓱꓸ ꓐꓯꓼ ꓔꓯ ꓔꓱꓹ ꓠꓬ ꓠꓱꓸ ꓐꓯꓼ ꓔꓯ ꓟꓳꓻ ꓥꓳ꓿ ꓖꓳ ꓡꓱ ꓟꓲ ꓬꓰ-ꓢꓴ ꓔꓯ ꓔꓱꓹ ꓠꓬ ꓬꓰ-ꓢꓴ ꓔꓯ ꓟꓳꓻ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓡꓯꓼ ꓶꓸ ꓔꓱꓹ ꓠꓬꓲ ꓥ ꓟꓲ ꓙꓲ ꓣꓱꓽ ꓓꓳ ꓙꓳˍ ꓟꓲ ꓠꓯ ꓕꓱ ꓟ ꓗꓪ ꓠꓬꓲꓸ ꓟꓲ ꓦꓬꓼ ꓠꓬꓲ ꓗꓪ ꓔꓲ ꓛꓱꓹ ꓔꓱꓹ ꓠꓬꓲ ꓖꓶ ꓙꓲ ꓣꓱꓽ ꓓꓳ ꓮꓽ ꓘꓶꓸ ꓙꓳˍ꓿ ꓖꓳ ꓡꓱ ꓠꓬꓲ ꓣꓳ ꓠꓬ ꓬꓰ-ꓢꓴ ꓔꓯ ꓔꓱꓹ ꓠꓬꓲ ꓪ ꓠꓽ ꓔ ꓥ ꓐꓯˍ ꓟ ꓕꓽ ꓟꓲ ꓡꓰ ꓝꓲ꓿ ꓦꓲ-ꓐꓬꓱ-ꓕꓳ ꓶ 12 ꓕꓱ ꓗꓪ ꓡꓳꓸ ꓠꓬꓲ ꓡꓯ ꓥ꓿ ꓦꓲ-ꓐꓬꓱ-ꓕꓳ 12 ꓕꓱ꓾ ꓦꓲ-ꓐꓬꓱ-ꓕꓳ 12 ꓕꓱ ꓠꓬꓲꓽ ꓝꓲꓸ ꓗꓪ ꓐꓰ ꓵ ꓙꓰˍ ꓥꓳ ꓥ꓿ ꓮ ꓡ ꓕꓲ ꓝꓲꓸ ꓗꓪ ꓐꓰ ꓤ ꓟꓶ ꓠꓬꓲ ꓵ ꓠꓴ ꓔ ꓐꓷ ꓥ ꓕꓲ ꓞꓹ ꓵˍ ꓥꓳ꓿ ꓖꓳ ꓡꓱ ꓠꓬꓲ ꓕꓱ ꓘꓶꓸ ꓛꓲ ꓪꓴꓽˍ ꓟ ꓢꓷꓸ ꓙ ꓟꓳ ꓙ ꓢꓴ ꓕꓲ ꓜꓴꓻ ꓠꓬ ꓟꓴ ꓗꓴꓸˍ ꓡꓰ ꓐꓰ ꓣꓳꓽ ꓔꓯ ꓚꓳ ꓞꓹ ꓠꓬꓲ ꓣꓳꓽˍ ꓟꓲ ꓘꓶꓻ ꓡꓶꓽ ꓓꓴ ꓮꓽ ꓙꓵˍ ꓐꓰ ꓣꓳꓽ ꓔꓯ ꓞꓳꓹ ꓞꓹ ꓟ ꓝꓴꓲ ꓔꓯ ꓡꓴ ꓩꓴ ꓗꓷ ꓢꓲ ꓜꓲ ꓘꓴ ꓠꓲꓹ ꓡꓰ ꓣꓳꓽ ꓟꓲꓽ ꓙꓬ ꓗꓪ ꓓꓻˍ ꓟ ꓔꓶ ꓖꓴ ꓗꓪ ꓔꓶ ꓙꓰ ꓡꓯ꓿ ꓣꓳꓽ ꓙꓵꓻ ꓠꓲꓹ ꓬꓲ ꓚꓰ ꓐꓰ ꓣꓳꓽ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳ ꓔ ꓡꓯ꓿ ꓕꓱ ꓗꓪ ꓖꓶ ꓐꓯˍ ꓥ ꓟꓬ ꓔꓱꓹ ꓡꓳ ꓔ ꓡꓯ꓿ ꓬꓲ ꓠꓬ ꓬꓲ ꓟꓲꓽ ꓙꓬ ꓗꓪ ꓓꓻˍ ꓟ ꓗꓹ ꓛꓲ ꓓꓴ ꓪꓴꓸ ꓠꓬꓲ ꓫꓸ ꓔꓳ ꓫꓸ ꓒꓯꓼ ꓟ ꓔꓯ ꓟꓳꓻ ꓟꓽ ꓟꓵ ꓟꓵ ꓡꓯꓼ ꓐꓳ ꓔꓶꓸ ꓓꓴ ꓗꓪ ꓫꓸ ꓙꓵ ꓜꓲꓽ ꓢꓲ ꓪꓴ-ꓢ ꓙꓵꓽ ꓠꓬꓲꓸ ꓕꓲ ꓡꓯꓼ ꓙ ꓕꓲ ꓛꓱꓽ ꓗꓪ ꓠꓬꓲꓸ ꓠ ꓡꓰꓳ꓿ ꓠꓴ ꓪꓽ ꓠꓬ ꓪꓴꓽ ꓧꓶˍ ꓟꓲ ꓠꓲꓹ ꓟ ꓟꓽ ꓙꓲ ꓡꓰ ꓠꓹ ꓟ ꓝꓴꓲ ꓙꓳ ꓢꓴ ꓐꓴ ꓡꓰ ꓔꓳꓹˍ ꓟ ꓔꓯ ꓜꓲꓽ ꓗꓷ ꓢꓴ ꓬꓰ-ꓢꓴ ꓔꓯ ꓓꓵꓽ ꓙꓽ ꓔ꓿ ꓕꓱ ꓗꓪ ꓥ ꓟꓲ ꓐꓯˍ ꓣꓳ ꓧꓪꓸ ꓡꓰ ꓠꓹ ꓟ ꓐꓱ ꓶ ꓠꓬ ꓙꓵꓻ ꓠꓲꓹ ꓕꓱ ꓟ ꓗꓪ ꓐꓰ ꓔꓶ ꓙꓰ ꓠ ꓔ ꓥ ꓐꓯˍ꓿ ꓕꓱ ꓘꓶꓻ ꓛꓲ ꓪꓴꓽˍ ꓟ ꓢꓷꓸ ꓙ ꓟꓳ ꓙ ꓢꓴ ꓕꓲ ꓜꓴꓻ ꓐꓯ ꓕꓯ ꓞꓲ ꓕꓲ ꓕꓱ ꓗꓪ ꓟ ꓙꓵꓻ ꓠꓲꓹ ꓣꓴ ꓢꓴ ꓔꓯ ꓐꓱ ꓶ ꓫꓵ꓿ ꓖꓳ ꓕꓲ ꓜꓴꓻ ꓟ ꓣꓳ ꓔꓯ ꓢꓯꓼ ꓖꓶ ꓔꓬ ꓥ꓿ ꓪꓴꓸ ꓟ ꓐꓴ ꓣꓳ ꓥ ꓟꓲ ꓙꓵꓻ ꓠꓲꓹ ꓟꓽ ꓐꓬ ꓡꓰ ꓡꓰ ꓟꓲꓸ ꓕꓯꓽ ꓢꓲ ꓗꓪ ꓔꓶ ꓙꓰ ꓡꓯ ꓕꓱ ꓡꓱ ꓐꓯˍ꓿ ꓮꓸ ꓫꓵ ꓐꓴ ꓓꓴ ꓟꓲꓸ ꓕꓯꓽ ꓢꓲ ꓗꓪ ꓢꓲ ꓧꓪꓸ ꓡꓰ ꓓꓴ ꓙꓳˍ ꓥ꓿ ꓖꓳ ꓟ ꓑꓶꓸ ꓓꓴ ꓟꓲꓸ ꓕꓯꓽ ꓢꓲ ꓗꓪ ꓔꓶ ꓙꓰ ꓡꓯ꓿ ꓝꓮꓲ ꓠꓬ ꓮ ꓡꓲ ꓐꓯˍ ꓙꓵꓻ ꓠꓲꓹ ꓔꓯ ꓪꓴꓽ ꓓꓰ ꓡꓰ ꓢꓴ ꓬꓰ-ꓢꓴ ꓔꓯ ꓔꓱꓹ ꓠꓬꓲ ꓢꓲ ꓙꓰ ꓡꓯ ꓐꓯˍ꓿ ꓮꓸ ꓫꓵ ꓐꓴ ꓓꓴ ꓬꓰ-ꓢꓴ ꓙꓲ-ꓢꓴ ꓠꓬ ꓧꓪꓸ ꓡꓰ ꓢꓴ꓾ ꓬꓰ-ꓢꓴ ꓙꓲ-ꓢꓴ ꓢꓯꓼ ꓟꓬ ꓢꓲ ꓒꓽ꓾ ꓬꓰ-ꓢꓴ ꓙꓲ-ꓢꓴ ꓠꓬ ꓣꓳ ꓔꓯ ꓚꓬꓴ ꓙ ꓢꓴ꓾ ꓬꓰ-ꓢꓴ ꓙꓲ-ꓢꓴ ꓠꓬ ꓣꓳ ꓐꓱ ꓶ ꓦꓲ ꓫꓬꓹ ꓖꓶ ꓢꓴ꓾ ꓬꓰ-ꓢꓴ ꓙꓲ-ꓢꓴ ꓠꓬ ꓣꓳ ꓔꓯ ꓡꓯꓼ ꓫꓴ ꓖꓶ ꓢꓴ꓿ ꓖꓳ ꓟ ꓑꓶꓸ ꓓꓴ ꓬꓰ-ꓢꓴ ꓔꓯ ꓟꓽ ꓔꓱꓹ ꓠꓬꓲ ꓠꓱꓸ ꓐꓯꓼ ꓔꓱꓹ ꓠꓬ ꓠꓬ ꓐꓬ ꓡꓰ ꓓꓴ ꓛꓵꓽ ꓡꓰ ꓓꓴ ꓪꓽ ꓡꓰ ꓥꓳ꓿ ꓖꓳ ꓡꓱ ꓠꓬꓲ ꓣꓳ ꓠꓬ ꓟꓬ ꓔꓱꓹ ꓢꓲ ꓒꓽ ꓬꓰ-ꓢꓴ ꓔꓯ ꓡꓳꓸ ꓠ ꓗꓹ꓿ ꓮ ꓡꓲ ꓐꓯ ꓠꓬ ꓢꓲ ꓒꓽ ꓬꓰ-ꓢꓴ ꓬꓲ ꓬꓰ ꓓꓳ ꓡꓰˍ ꓟ ꓠꓬ ꓣꓳ ꓔꓯ ꓮ ꓡꓲ ꓐꓯ ꓣꓳ ꓔꓯˍ ꓟꓲ ꓖꓳ ꓡꓱ ꓪꓴꓽˍ ꓟ ꓒꓬꓱꓼ ꓡ ꓠꓹ ꓟ ꓐꓱ ꓶ ꓢꓲ ꓒꓽ ꓬꓰ-ꓢꓴ ꓠꓬ ꓬꓲ ꓪꓴ-ꓢ ꓟꓲꓽ ꓙꓬ ꓗꓪ ꓮ ꓟꓬ ꓛꓲ ꓒꓵꓽˍ ꓟ ꓟꓬꓱꓽ ꓐꓬꓱꓼ ꓘꓶꓽ ꓟꓶ ꓡꓰ ꓠꓹ ꓟ ꓐꓱ ꓶ ꓟꓲ ꓠꓯ ꓗꓪ ꓬꓲ ꓠꓬ ꓫꓸ ꓙꓵˍ ꓟ ꓠꓻ ꓜꓲꓽˍ ꓟ ꓫꓸ ꓔꓳˍ ꓟ ꓮ ꓟꓬ ꓫꓵꓽ ꓢꓲ ꓒꓽ ꓬꓰ-ꓢꓴ ꓠꓬ ꓙꓲꓽ ꓗꓷ ꓢꓲ ꓠꓲ ꓐꓹ ꓐ ꓪꓴ-ꓢ ꓬꓲ ꓙꓵꓽ ꓠꓬꓲꓸ ꓕꓲ ꓗꓪ ꓮ ꓟꓬ ꓟꓽ ꓞꓲ ꓒꓵꓽˍ ꓟ ꓟꓴ ꓖꓶ ꓓꓴ ꓕꓳ ꓗꓪ ꓐꓯ ꓔꓯ ꓪ ꓔꓲ ꓕꓯꓽ ꓢꓲ ꓪ ꓔꓲ ꓙꓵꓽ ꓪ ꓙꓳ ꓢꓴ ꓕꓱ ꓡꓱ ꓒꓬꓱꓼ ꓡ ꓟ ꓠꓬꓲ ꓢꓲ ꓒꓽ ꓬꓰ-ꓢꓴ ꓠꓬꓲ ꓟꓲ ꓠꓯ ꓗꓪ ꓙ ꓣꓳꓽˍ ꓟ ꓟꓴꓽ ꓗꓪ ꓝꓲ ꓓꓴ ꓠꓯꓸ ꓘꓪ ꓕꓲ ꓑꓹ ꓣꓳ ꓓꓰ ꓡꓰˍ ꓟ ꓦꓲ ꓐꓬꓱ ꓕꓳ ꓗꓪ ꓐꓯ ꓔꓯ ꓬꓲ ꓠꓬ ꓫꓸ ꓔꓳ ꓫꓸ ꓒꓯꓼ ꓟ ꓜꓲꓽ ꓢꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓬꓲ ꓔꓯ ꓐꓹ ꓐ ꓪꓴ-ꓢ ꓡꓰ ꓮꓽ ꓟꓳꓸ ꓟꓳ ꓙꓵꓽ ꓪ ꓕꓯ ꓔꓳ ꓗꓷ ꓟ ꓥꓳ꓿ ꓖꓳ ꓡꓱ ꓠꓬꓲ ꓣꓳ ꓥ ꓟꓲ ꓕꓱ ꓡꓱ ꓫꓵꓽ ꓢꓲ ꓒꓽ ꓠꓯꓸꓼ ꓗꓪ ꓒꓵꓽˍ ꓟ ꓒꓬꓱꓼ ꓡ ꓠꓹ ꓟ ꓐꓱ ꓢꓲ ꓒꓽ ꓬꓰ-ꓢꓴ ꓡꓰ ꓡꓳꓸ ꓙꓳ꓿ ꓢꓲ ꓒꓽ ꓬꓰ-ꓢꓴ ꓠꓬ ꓣꓳ ꓟꓲ ꓓꓰꓽ ꓢꓲ ꓗꓪ ꓧꓪꓸ ꓡꓰ ꓢꓴ꓾ ꓣꓳ ꓟꓲ ꓓꓰꓽ ꓢꓲ ꓗꓪ ꓦꓴ ꓠꓬꓹ ꓢꓴ ꓥꓳ꓿ ꓖꓳ ꓡꓱ ꓠꓬꓲ ꓣꓳ ꓮ ꓡꓲ ꓕꓱ ꓥ ꓟꓲ ꓙꓵꓻ ꓠꓲꓹ ꓗꓪ ꓐꓰ ꓔꓷꓹ ꓙꓰ ꓢꓲ ꓠꓲ ꓢꓲ ꓒꓽ ꓬꓰ-ꓢꓴ ꓔꓯ ꓡꓳꓸ ꓢꓲ ꓔꓷꓹ ꓙꓰ ꓠ ꓗꓹ ꓥꓳ꓿ ꓢꓲ ꓒꓽ ꓬꓰ-ꓢꓴ ꓔꓯ ꓡꓳꓸ ꓕꓯ ꓠꓬ ꓬꓰ-ꓢꓴ ꓙ ꓖꓴ ꓠꓬ ꓙ ꓣꓳꓽˍ ꓟ ꓙ ꓖꓴ ꓥ ꓡꓳ꓿ ꓣꓳ ꓥ ꓟꓲ ꓙ ꓣꓳꓽ ꓠꓲꓹ ꓗꓪ ꓐꓰ ꓟꓲ ꓕꓯꓽ ꓢꓲ ꓗꓪ ꓑꓵꓺ ꓬꓰ ꓠꓬꓲ ꓕꓲ ꓠꓬꓲ ꓠꓬ ꓡꓰ ꓥ ꓟꓲ ꓢꓲ ꓒꓽ ꓬꓰ-ꓢꓴ ꓙꓲ-ꓢꓴ ꓔꓯ ꓣꓳ ꓠꓬ ꓡꓯꓼ ꓒꓯꓹ ꓧꓪ ꓥꓳ꓿ ꓢꓲ ꓒꓽ ꓬꓰ-ꓢꓴ ꓔꓯ ꓟꓳꓻ ꓥꓳ꓿ ꓖꓳ ꓠꓬꓲ ꓟꓲ ꓟꓸ ꓟꓲ ꓓꓴ ꓓꓴ ꓤ ꓢ ꓘꓶꓽ ꓢꓳ ꓗꓷ ꓟ ꓠꓬ ꓢꓲ ꓒꓽ ꓬꓰ-ꓢꓴ ꓔꓯ ꓔꓱꓹ ꓠꓬꓲ ꓡꓯ꓿ ꓬꓴ ꓕꓲ ꓘꓶꓽ ꓗꓪ ꓠꓬꓲ ꓙꓳꓺ ꓠꓲꓹ ꓙꓳˍ ꓕꓯ ꓣꓳ ꓠꓬ ꓢꓲ ꓒꓽ ꓬꓰ-ꓢꓴ ꓔꓯ ꓔꓱꓹ ꓠꓬꓲ ꓡꓯ꓿ ꓠꓬꓲ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓬ ꓮꓽ ꓟ ꓥ ꓟ ꓢꓷꓸ ꓠꓲꓹ ꓫꓵˍ ꓠꓬ ꓢꓲ ꓒꓽ ꓬꓰ-ꓢꓴ ꓔꓯ ꓔꓱꓹ ꓠꓬꓲ ꓡꓯ꓿ ꓢꓲ ꓒꓽ ꓬꓰ-ꓢꓴ ꓠꓬ ꓮꓽ ꓟ ꓥ ꓟ ꓬꓲ ꓚꓵ ꓔꓯ ꓣꓳ ꓢꓷꓸ ꓡꓰˍ ꓥꓳ꓿ ꓬꓲ ꓠꓬ ꓢꓯꓼ ꓟꓬ ꓢꓲ ꓒꓽ ꓥꓳ꓿ ꓢ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓔꓯ ꓔꓱꓹ ꓠꓬꓲ ꓢꓴ ꓠꓬ ꓣꓷꓠꓸ ꓠꓲꓹ ꓗꓪ ꓐꓰ ꓢꓲ ꓒꓽ ꓬꓰ-ꓢꓴ ꓔꓯ ꓔꓱꓹ ꓠꓬꓲ ꓡꓯ꓿ ꓖꓳ ꓡꓱ ꓠꓬꓲ ꓢꓲ ꓒꓽ ꓬꓰ-ꓢꓴ ꓔꓯ ꓔꓱꓹ ꓠꓬꓲ ꓢꓴ ꓐꓱ ꓶ ꓠꓽ ꓞꓳ ꓡꓰ ꓓꓴ ꓟꓽ ꓙꓳˍ꓿ ꓣꓳ ꓐꓱ ꓶ ꓢꓯꓼ ꓟꓬ ꓢꓲ ꓒꓽ ꓥ ꓠꓬꓲ ꓣꓳ ꓔꓯ ꓡꓳꓹ ꓬꓰ ꓗꓪ ꓛꓲ ꓔꓷꓹ ꓙꓰ ꓠꓹ ꓟ ꓐꓱ ꓶ ꓣꓳ ꓠꓬ ꓢꓲ ꓒꓽ ꓬꓰ-ꓢꓴ ꓛꓲ ꓓꓴ ꓗꓪ ꓚ ꓢꓲ ꓡꓳꓹ ꓬꓰ ꓗꓪ ꓛꓲ ꓔꓷꓹ ꓙꓰ ꓡꓯ꓿ ꓖꓳ ꓡꓱ ꓬꓰ ꓠꓬ ꓣꓳ ꓠꓬ ꓢꓲ ꓒꓽ ꓒꓬꓱꓽ ꓔꓯ ꓣꓳ ꓕꓲ ꓠꓬꓲ ꓠꓬ ꓟꓳꓻ ꓪ ꓡꓰ ꓓꓴ ꓥꓳ ꓐꓯˍ ꓟ ꓣꓳ ꓙꓵꓻ ꓠꓲꓹ ꓗꓪ ꓐꓰ ꓟꓲ ꓓꓯꓽ ꓢꓲ ꓗꓪ ꓔꓷꓹ ꓙꓰ ꓢꓴ ꓒꓬꓱꓼ ꓡ ꓝꓲ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓑ ꓙꓽ ꓢꓴ ꓮꓽ ꓙꓵ ꓔꓯ ꓪꓴ-ꓢ ꓣꓱꓽ ꓛꓰ ꓐꓰ ꓢꓲ ꓡꓲ ꓟ ꓟꓶ ꓝꓲ ꓪꓽ ꓘꓴˍ ꓥꓳ꓿ ꓐꓹ ꓐ ꓪꓴ-ꓢ ꓠꓴ ꓔꓯ ꓫꓸ ꓟꓳ꓿ ꓠꓴ ꓐꓯ ꓘꓶꓽ ꓠꓬ ꓮꓽ ꓘꓶꓸ ꓒꓵꓽˍ ꓡꓳ꓿ ꓠꓬꓲꓸ ꓟꓲ ꓬꓲ ꓟꓳꓻ ꓡꓱꓽ ꓤ ꓕꓱ ꓡꓱ ꓢꓳ ꓙ ꓡꓯꓽ ꓘꓳˍ ꓟ ꓟꓲ ꓥꓪ ꓠꓴꓽ ꓜꓶꓻ ꓗꓪ ꓬꓲꓻ ꓙ ꓓꓴ ꓔ ꓙ ꓓꓴ ꓒꓬꓱꓼ ꓡ ꓢꓲ ꓥꓪ ꓠꓴꓽ ꓠꓬ ꓢꓲ ꓒꓽ ꓔꓯ ꓔꓱꓹ ꓠꓬꓲ ꓐ ꓡ ꓝꓲ꓿ ꓢꓲ ꓒꓽ ꓠꓬ ꓥꓪ ꓠꓴꓽ ꓢꓯꓼ ꓟꓬ ꓢꓲ ꓒꓽ ꓧꓪꓸ ꓡꓰ ꓢꓴ ꓢꓲ ꓒꓽ ꓥ ꓠꓬꓲ ꓥꓪ ꓠꓴꓽ ꓠꓬ ꓢꓲ ꓒꓽ ꓔꓯ ꓡꓳꓸ ꓕꓽ ꓢꓲ ꓔꓱꓹ ꓠꓬꓲ ꓕꓽ ꓢꓲ ꓧꓪꓸ ꓡꓰ ꓖꓴ ꓗꓪ ꓛꓲˍ ꓐꓷ ꓐꓯˍ ꓟ ꓟꓸ ꓟꓲ ꓕꓱ ꓟ ꓗꓪ ꓐꓰ ꓥꓪ ꓠꓴꓽ ꓐꓱ ꓶ ꓬꓲꓻ ꓙ ꓓꓴ ꓧꓪꓸ ꓛꓲ ꓓꓴ ꓙꓵꓻ ꓠꓲꓹ ꓐꓯ ꓘꓶ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿